ꓮꓽ ꓙꓵ ꓢꓴ ꓔꓯ ꓧꓪ ꓧꓪ ꓜꓲꓽ ꓛꓲ ꓡ ꓢꓴ ꓮꓽ ꓙꓵ ꓢꓴ ꓔꓯ ꓡꓳꓸ ꓟꓳˍ ꓕꓯ ꓮꓽ ꓘꓶꓸ ꓠꓲꓹ ꓘꓪꓽ ꓫꓵˍ ꓟ ꓪꓴ-ꓢ ꓔꓯ ꓙꓻ ꓡꓯꓽ ꓘꓳˍ ꓟ ꓗꓪ ꓠꓲꓹ ꓟ ꓥ ꓟꓲ ꓗꓹ ꓛꓲˍ ꓟ ꓬꓲ ꓒꓬꓱꓽ ꓕꓱ ꓡꓱ ꓟꓳˍ ꓕꓯ ꓐꓹ ꓐ ꓪꓴ-ꓢ ꓔꓯ ꓮꓽ ꓘꓶꓸ ꓖꓳ ꓡꓱ ꓫꓸ ꓟꓳ ꓓꓴ ꓙꓳˍ꓿ ꓮꓸ ꓫꓵ ꓑꓶꓸ ꓓꓴ ꓐꓯ ꓠꓬ ꓣꓳ ꓢꓯꓸ ꓔꓬ ꓟ ꓮꓽ ꓙꓵ ꓗꓪ ꓠꓬ ꓐꓹ ꓐ ꓪꓴ-ꓢ ꓠꓬ ꓣꓳ ꓔꓯ ꓮ ꓕꓯˍ ꓟꓲ ꓔꓱꓹ ꓠꓬꓲ ꓙꓽ ꓢꓲ ꓠꓬꓲ ꓣꓳ ꓚꓱꓹ ꓮꓽ ꓙꓵ ꓔꓯ ꓬꓲ ꓡꓲꓽ ꓧꓳꓽ ꓙ ꓔ ꓙ ꓔꓬ ꓟ ꓑꓶꓸ ꓓꓴ ꓓ-ꓪꓴ ꓠꓬ ꓣꓳ ꓐꓹ ꓐ ꓪꓴ-ꓢ ꓔꓯ ꓖꓳ ꓡꓱ ꓫꓸ ꓟꓳ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓖꓳ ꓠꓬꓲ ꓠꓬꓲꓸ ꓠꓬꓲ ꓟꓶꓽ ꓘꓶꓽ ꓗꓪ ꓣꓳ ꓬꓲ ꓙꓲ ꓛꓲ ꓡ ꓟ ꓐꓰ ꓕꓲ ꓡꓰ ꓣꓳ ꓪꓴ-ꓢ ꓐꓯ ꓘꓶꓽ ꓗꓪ ꓐꓰ ꓮ ꓔꓲꓸ ꓖꓳ ꓡꓱ ꓢꓳ ꓙ ꓡꓯꓽ ꓘꓳ ꓠꓲꓹ ꓫꓵˍ ꓟ ꓠꓬ ꓟꓴꓽ ꓖꓪ ꓕꓳ 28 ꓕꓱ 7 ꓝꓲꓸ ꓔꓯ ꓣꓱꓽ ꓢꓲ ꓠꓬꓲ ꓣꓳ ꓕꓲ ꓡꓰ ꓐꓰ ꓦ ꓢꓯꓼ ꓣꓴ ꓓꓴ ꓬꓰ ꓡꓯ꓿ ꓟꓴꓽ ꓖꓪ ꓕꓳ 28 ꓕꓱ 7 ꓝꓲꓸ ꓮꓽ ꓙꓵ ꓪꓴꓸ ꓗꓪ ꓕꓲ ꓗꓪ ꓙꓳ ꓵ ꓩꓴ ꓡ ꓥꓳ꓿ ꓣꓳ ꓚꓲ ꓛꓬ ꓕꓳ ꓔꓯ ꓡꓳꓸ ꓠꓬꓲ ꓓꓴ ꓬꓰ ꓡꓯ꓿ ꓬꓲꓼ ꓧꓪꓽ ꓧꓪꓽ ꓠꓬ ꓥꓪ ꓢꓯꓼ ꓪꓽˍ ꓐꓰ ꓥꓪ ꓚꓬꓼ ꓠꓲꓹ ꓥ ꓡꓳ꓿ ꓥꓪ ꓠꓬ ꓬꓲ ꓔꓯ ꓦ ꓡꓱ ꓐꓳ ꓔꓬ ꓠꓬꓲ ꓬꓲꓻ ꓙ ꓟ ꓟꓶ ꓡꓰꓳ꓿ ꓖꓳ ꓡꓱ ꓠꓬꓲ ꓥꓪ ꓠꓲꓹ ꓟ ꓮꓽ ꓘꓶꓸ ꓗꓹ ꓛꓲ ꓢꓲ ꓥꓪ ꓫꓬꓹ ꓔ ꓟ ꓟꓴꓽ ꓖꓪꓽ ꓡꓰ ꓬꓲ ꓔꓯ ꓫꓱꓸ ꓖꓶˍ ꓥꓳ꓿ ꓠꓬꓲꓸ ꓠꓬꓲ ꓟꓸ ꓟꓲ ꓕꓱ ꓟ ꓗꓪ ꓐꓰ ꓣꓳ ꓖꓳ ꓡꓱ ꓢꓳ ꓙ ꓡꓯꓽ ꓘꓳ ꓠꓲꓹ ꓫꓵˍ ꓟ ꓠꓬ ꓟꓸ ꓟꓲ ꓕꓲ ꓟꓳꓼ ꓐꓯ ꓠꓬ ꓪꓴ-ꓢ ꓔꓯ ꓦ ꓡꓱ ꓐꓳ ꓓꓴ ꓬꓰ ꓡꓯ ꓐꓯ ꓓꓴ ꓟ ꓪꓴ-ꓢ ꓔꓯ ꓦ ꓡꓱ ꓐꓳ ꓠꓯꓹ ꓡꓳ ꓐꓰ ꓟꓸ ꓟꓲ ꓕꓲ ꓟꓳꓼ ꓖꓳ ꓡꓱ ꓣꓳ ꓠꓲꓹ ꓫꓵˍ ꓥ꓿ ꓦ ꓡꓱ ꓐꓳˍ ꓟ ꓔꓯ ꓣꓳ ꓡꓳꓸ ꓠꓬꓲˍ ꓕꓯ ꓠꓬꓲꓸ ꓠꓬꓲ ꓟꓲ ꓠꓯ ꓡ ꓞꓳ ꓔꓯ ꓣꓳ ꓮ ꓔꓲꓸ ꓖꓳ ꓡꓱ ꓓꓴꓽ ꓙꓽ ꓠꓬꓲ ꓡꓯ꓿ ꓟꓲ ꓠꓯ ꓡ ꓞꓳ ꓐꓴ ꓦ ꓡꓱ ꓐꓳˍ ꓟ ꓠꓲꓹ ꓟ ꓔꓯ ꓣꓳ ꓓꓴꓽ ꓙꓽ ꓠꓬꓲˍ ꓕꓯ ꓠꓬ ꓟꓲ ꓠꓯ ꓡ ꓞꓳ ꓠꓬ ꓮꓸ ꓫꓵ ꓔꓯ ꓦ ꓡꓱ ꓐꓳˍ꓾ ꓒꓴ ꓤ ꓫꓵ ꓤ ꓔꓯ ꓦ ꓡꓱ ꓐꓳˍ ꓥ꓿ ꓐꓳ ꓶ ꓓꓽ ꓟ ꓔꓯ ꓦ ꓡꓱ ꓐꓳˍ ꓥ꓿ ꓝꓮꓲ ꓟꓽ ꓞꓲ ꓥ ꓠꓬ ꓬꓲ ꓜꓴ ꓥꓳ꓾ ꓥ ꓠꓬ ꓬꓲ ꓥ ꓠꓬ ꓮ ꓒꓳꓹ ꓢꓲ ꓐꓯ ꓡꓰ ꓐꓯ ꓟꓽ ꓥ꓿ ꓬꓲ ꓜꓴ ꓕꓱ ꓡꓱ ꓫꓵꓽ ꓔꓯ ꓦ ꓡꓱ ꓐꓳˍ ꓟ꓾ ꓐꓳ ꓶ ꓔꓯ ꓦ ꓡꓱ ꓐꓳˍ ꓟ ꓥꓳ꓾ ꓥ ꓠꓬ ꓬꓲ ꓣꓳ ꓔꓯ ꓦ ꓡꓱ ꓐꓳˍ ꓟ ꓕꓱ ꓡꓱ ꓫꓵꓽ ꓙꓳˍ ꓥ꓿ ꓖꓳ ꓡꓱ ꓠꓬꓲ ꓕꓱ ꓟ ꓦ ꓡꓱ ꓐꓳˍ ꓟ ꓕꓱ ꓟ ꓥ ꓟꓲ ꓟꓽ ꓜꓳꓽ ꓠꓬ ꓥꓪ ꓟꓽ ꓐꓯ꓿ ꓖꓳ ꓡꓱ ꓥ ꓟꓲ ꓣꓳ ꓐꓹ ꓐ ꓪꓴ-ꓢ ꓔꓯ ꓦ ꓡꓱ ꓐꓳˍ ꓟ ꓕꓱ ꓟ ꓠꓽ ꓮꓽ ꓙꓵ ꓟ ꓕꓯꓽ ꓢꓲ ꓗꓪ ꓒꓵꓽ ꓡꓳꓹ ꓬꓰˍ ꓟ ꓥ ꓐꓰ ꓕꓱ ꓡꓱ ꓢꓯꓼ ꓖꓶ ꓡꓯꓽ ꓘꓳ ꓠꓲꓹ ꓫꓵˍ ꓥ꓿ ꓖꓳ ꓡꓱ ꓠꓬꓲ ꓣꓳ ꓕꓲ ꓧꓪꓹ ꓕꓲ ꓧꓪꓹ ꓟꓲ ꓠꓯ ꓗꓪ ꓢꓯꓸ ꓔꓬ ꓕꓯ ꓪꓴ-ꓢ ꓔꓯ ꓟꓽ ꓦ ꓡꓱ ꓐꓳˍ ꓟ ꓥ ꓟꓲ ꓕꓲ ꓧꓪꓹ ꓕꓲ ꓧꓪꓹ ꓣꓳ ꓗꓷ ꓡꓰ ꓥ ꓟꓽ ꓥ꓿ ꓖꓳ ꓕꓲ ꓚꓬꓸ ꓝꓲ ꓗꓪ꓾ ꓖꓳ ꓕꓲ ꓘꓹ ꓗꓪ꓾ ꓖꓳ ꓕꓲ ꓟꓬꓱꓸ ꓗꓪ꓾ ꓖꓳ ꓕꓲ ꓣꓳ ꓔꓯ ꓠꓽ ꓮꓽ ꓘꓶꓸ ꓦ ꓡꓱ ꓐꓳ ꓓꓻˍ ꓟ ꓐꓯ ꓓꓴ ꓟ ꓡ ꓞꓳ ꓕꓲ ꓧꓪꓹ ꓕꓲ ꓧꓪꓹ ꓕꓱ ꓡꓱ ꓚꓬꓸ ꓡꓯꓽ ꓘꓳˍ ꓟ ꓕꓱ ꓡꓱ ꓐꓯ ꓘꓳˍ ꓟ ꓟꓲ ꓙꓳˍ꓿ ꓮ ꓔꓯ ꓟꓽ ꓞꓲ ꓣꓳ ꓜꓶꓻ ꓣꓳ ꓦꓬꓼ ꓠꓬꓲ ꓗꓪ ꓡ ꓞꓳ ꓠꓬ ꓢ ꓢꓸ ꓐꓰ ꓗꓳꓸˍ ꓕꓯ ꓠꓬ ꓮꓽ ꓠꓽ ꓪꓴ-ꓢ ꓠꓯ ꓥꓪ ꓔꓯ ꓬꓲꓻ ꓙꓳ ꓡ ꓟ ꓑꓶꓸ ꓓꓴ ꓠꓬ ꓮꓽ ꓠꓽ ꓬꓲ ꓔꓯ ꓦ ꓡꓱ ꓐꓳ ꓡꓰ ꓟꓽ ꓓꓳ ꓐꓯ ꓓꓴ ꓟ ꓡ ꓞꓳ ꓕꓱ ꓡꓱ ꓐꓯ ꓗꓴˍ꓿ ꓖꓳ ꓡꓱ ꓥ ꓟꓲ ꓕꓲ ꓧꓪꓹ ꓕꓲ ꓧꓪꓹ ꓣꓳ ꓪꓴꓸ ꓓꓴ ꓥ ꓟꓲ ꓕꓯ ꓟꓽ ꓓ ꓗꓪ ꓛꓲ ꓟꓽ ꓥ꓾ ꓗ ꓐꓳ ꓥ ꓟꓽ ꓘꓴ ꓗꓪ ꓛꓲ ꓬꓲ ꓫꓵꓽ ꓬꓲ ꓙꓰ ꓣꓳ ꓫꓸ ꓓꓴ ꓟꓶꓽ ꓓꓴ ꓬꓲ ꓫꓵꓽ ꓬꓲ ꓙꓰ ꓔꓳꓹ ꓜꓳˍ ꓕꓯ ꓪꓴ-ꓢ ꓔꓯ ꓟꓲ ꓡꓰ ꓢꓲ ꓠꓬꓲ ꓦ ꓡꓱ ꓟꓽ ꓐꓳˍ ꓟ ꓟꓲ ꓖꓳ ꓡꓱ ꓗꓷ ꓡꓰ ꓗꓴˍ ꓥ꓿ ꓖꓳ ꓡꓱ ꓥ ꓟꓲ ꓢꓲꓽ ꓬꓰ ꓕꓳ ꓗꓪ ꓡꓳꓸ ꓠꓬꓲ ꓕꓯ ꓠꓬ ꓪꓴ-ꓢ ꓠꓬ ꓮꓽ ꓙꓵ ꓟ ꓔꓯ ꓢꓲ ꓗꓪ ꓦ ꓡꓱ ꓐꓳ ꓔ ꓟ ꓐꓹ ꓐ ꓪꓴ-ꓢ ꓥ ꓟ ꓢꓲ ꓛꓬ ꓕꓳ ꓗꓪ ꓐꓰ ꓪꓴ-ꓢ ꓐꓯ ꓘꓶ ꓗꓪ ꓐꓰ ꓣꓳ ꓔꓯ ꓢꓷꓸ ꓡꓰ ꓝꓲˍ ꓥ꓿ ꓖꓳ ꓟ ꓐꓳ ꓠꓬꓲ ꓪꓴ-ꓢ ꓠꓬ ꓮ ꓕꓯˍ ꓟꓲ ꓣꓳ ꓐꓰ ꓔꓬ ꓲ-ꓟ-ꓠꓴ-ꓡꓲ ꓣꓳ ꓐꓹ ꓐ ꓪꓴ-ꓢ ꓥꓳ꓿ ꓖꓳ ꓟ ꓐꓳ ꓠꓴ ꓠꓬꓲ ꓣꓳ ꓮ ꓡꓲ ꓡꓳ ꓫꓵꓽ ꓦꓬꓼ ꓠꓬꓲ ꓖꓳ ꓡꓱ ꓫꓵꓽ ꓔꓳꓹ ꓜꓳꓽˍ ꓐꓯˍ ꓟꓲ ꓐꓹ ꓐ ꓪꓴ-ꓢ ꓠꓬ ꓥꓪ ꓐꓰ ꓔꓬ ꓡꓳ ꓐꓯˍ ꓟ ꓣꓳ ꓢꓷꓸ ꓡꓰ ꓝꓲ ꓡꓯ꓿ ꓝꓮꓲ ꓟꓽ ꓞꓲ ꓣꓳ ꓐꓰ ꓔꓬ ꓢꓲ ꓠꓬꓲ ꓮ ꓕꓯˍ ꓟꓲ ꓐꓹ ꓐ ꓪꓴ-ꓢ ꓠꓬ ꓣꓳ ꓔꓯ ꓬꓲꓻ ꓙ ꓔꓬ ꓟ ꓪꓴ-ꓢ ꓥ ꓟ ꓔꓯ ꓕꓽ ꓟꓲ ꓡꓰ ꓝꓲ ꓡꓯ꓿ ꓣꓳ ꓕꓲ ꓘꓶꓽ ꓗꓪ ꓢꓳ ꓠꓲꓹ ꓫꓵˍ ꓟ ꓠꓬ ꓪꓴ-ꓢ ꓠꓬ ꓣꓳ ꓢꓯꓼ ꓪꓽˍ ꓐꓰ ꓚꓬꓼ ꓠꓲꓹ ꓥ ꓐꓯˍ ꓟ ꓟꓽ ꓥ꓿ ꓢꓴ ꓣꓳ ꓗꓷ ꓟ ꓗꓪ ꓪꓴ-ꓢ ꓠꓬ ꓣꓳ ꓢꓯꓼ ꓪꓽ ꓥ ꓟ ꓑꓶꓸ ꓓꓴ ꓣꓳ ꓚꓬꓼ ꓠꓲꓹ ꓥ ꓟ ꓑꓶꓸ ꓓꓴ ꓪꓴ-ꓢ ꓡꓰ ꓢꓯꓼ ꓪꓽ ꓧꓳꓽ ꓖꓶ ꓢꓲ ꓠꓬꓲ ꓠꓬꓲꓸ ꓠꓬꓲ ꓗꓪ ꓛꓲ ꓣꓳ ꓮꓽ ꓙꓵ ꓢꓴ ꓢꓯꓸ ꓔꓬ ꓪˍ ꓟ ꓕꓱ ꓟ ꓠꓬ ꓪꓴ-ꓢ ꓡꓰ ꓣꓳ ꓔꓯ ꓢꓯꓼ ꓪꓽ ꓧꓳꓽ ꓖꓶˍ ꓟ ꓗꓪ ꓐꓰ ꓥ ꓡꓳ꓿ ꓣꓳ ꓕꓲ ꓜꓶꓻ ꓗꓪ ꓣꓳ ꓢꓯꓸ ꓔꓬ ꓟ ꓦꓬꓼ ꓠꓬꓲ ꓗꓪ ꓣꓳ ꓢꓯꓼ ꓕꓳˍ ꓟ ꓣꓳ ꓬꓰ ꓔꓬ ꓟ ꓥ꓿ ꓥ ꓠꓬ ꓣꓳ ꓡꓴ ꓔꓬ ꓟ ꓐꓯ ꓡꓰ ꓐꓯ ꓔꓲ ꓦꓲ ꓐꓱ ꓶ ꓥꓳ ꓫꓵꓽ ꓤ ꓪꓴꓽ ꓤ ꓐꓱ ꓶ ꓐꓯ ꓡꓰ ꓐꓯ ꓕꓲ ꓝꓮꓲ ꓝꓲ ꓐꓯ ꓡꓰ ꓐꓯ ꓪꓴ-ꓢ ꓟꓲꓽ ꓗꓪ ꓐꓯ ꓡꓰ ꓐꓯ ꓪꓴ-ꓢ ꓡꓰ ꓣꓳ ꓔꓯ ꓢꓯꓼ ꓪꓽ ꓧꓳꓽ ꓖꓶˍ ꓟ ꓗꓪ ꓐꓰ ꓬꓰ ꓒꓬꓱꓼ ꓡ ꓟ ꓥ꓿ ꓖꓳ ꓡꓱ ꓠꓬꓲ ꓪꓴ-ꓢ ꓠꓬ ꓮꓽ ꓙꓵ ꓟ ꓪꓴꓸ ꓗꓪ ꓦ ꓡꓱ ꓐꓳ ꓓꓻˍ ꓟ ꓥꓳ꓿ ꓮꓽ ꓢꓳ ꓣꓳ ꓵ ꓗꓷ ꓟ ꓗꓪ ꓪꓴ-ꓢ ꓠꓬ ꓥꓪ ꓢꓯꓼ ꓪꓽˍ ꓐꓰ ꓥꓪ ꓚꓬꓼ ꓠꓲꓹ ꓥ ꓟ ꓑꓶꓸ ꓓꓴ ꓥꓪ ꓠꓬ ꓬꓲ ꓔꓯ ꓦ ꓡꓱ ꓐꓳ ꓔꓬ ꓠꓬꓲ ꓥꓪ ꓬꓰ ꓔ ꓟ ꓮꓽ ꓙꓵ ꓡꓰ ꓟꓶ ꓡꓰꓳ꓿ ꓖꓳ ꓡꓱ ꓠꓬꓲ ꓟꓴꓽ ꓖꓪ ꓗꓪ ꓐꓰ ꓮ ꓡꓲ ꓐꓯ ꓬꓲ ꓔꓯ ꓫꓱꓸ ꓖꓶˍ ꓥꓳ꓿ ꓣꓳ ꓥ ꓟꓲ ꓣꓳ ꓠꓲꓹ ꓟ ꓗꓪ ꓖꓳ ꓡꓱ ꓓꓴꓽ ꓙꓽ ꓔ ꓡꓯ꓿ ꓪꓴ-ꓢ ꓡꓰ ꓣꓳ ꓔꓯ ꓢꓯꓼ ꓪꓽ ꓧꓳꓽ ꓖꓶˍ ꓟ ꓗꓪ ꓐꓰ ꓥ ꓡꓳ꓿ ꓝꓮꓲ ꓟꓽ ꓞꓲ ꓪꓴ-ꓢ ꓠꓬ ꓣꓳ ꓔꓯ ꓬꓰ ꓙ ꓢꓲ ꓠꓬꓲ ꓬꓲ ꓚꓬꓹ ꓠꓲꓹ ꓓꓽ ꓟ ꓡꓰ ꓣꓳ ꓔꓯ ꓮ ꓕꓯꓽ ꓟꓲ ꓛꓸ ꓙ ꓗꓽ ꓔ ꓙ ꓡꓳ꓿ ꓔꓯ ꓪ ꓡꓰ ꓧꓪ ꓠꓴ ꓪꓽ ꓖꓶ ꓑ ꓙꓽ ꓠꓬꓲ ꓪꓴꓽ ꓥꓳ꓿ ꓬꓲ ꓗ ꓕꓲ ꓟ ꓘꓴꓽ ꓠꓯꓸꓼ ꓗꓪ ꓦꓯꓸ ꓑꓶꓽ ꓕꓲ ꓟ ꓧꓳꓽ ꓔ ꓕꓯ ꓗꓶꓽ ꓔ ꓕꓯ ꓬꓲ ꓗ ꓘꓴꓽ ꓠꓯꓸꓼ ꓗꓪ ꓔꓬ ꓕꓯ ꓬꓲ ꓐꓽ ꓢꓲ ꓗꓪ ꓐꓰ ꓮꓽ ꓠꓬ ꓝꓲ ꓐꓯ ꓢꓴ ꓐꓯ ꓮꓽ ꓠꓬ ꓐꓯ ꓢꓴ ꓐꓯ ꓟꓽ ꓥ꓿ ꓮ ꓟꓬ ꓛꓲ ꓦꓯꓸ ꓑꓶꓽ ꓖꓳ ꓟ ꓔꓯ ꓚꓳꓹ ꓐꓯˍ ꓟꓲ ꓣꓴˍ ꓐꓯˍ ꓟꓲ ꓣꓴˍ ꓓꓯ ꓣꓴˍ ꓟꓽ ꓓ꓿ ꓐꓹ ꓐ ꓪꓴ-ꓢ ꓠꓬ ꓖꓳ ꓟ ꓡꓰ ꓐꓰ ꓬꓲ ꓚꓬꓹ ꓠꓲꓹ ꓡꓰ ꓐꓹ ꓐ ꓪꓴ-ꓢ ꓡꓰ ꓣꓳ ꓔꓯ ꓮ ꓕꓯˍ ꓟꓲ ꓗꓽ ꓔ ꓙ ꓔꓬ ꓥ꓾ ꓛꓸ ꓙ ꓔꓬ ꓥ꓾ ꓣꓳ ꓔꓯ ꓬꓰ ꓙ ꓔꓬ ꓥ꓿ ꓖꓪ ꓑꓳ ꓠꓴ ꓠꓬꓲ ꓣꓳ ꓐꓹ ꓐ ꓪꓴ-ꓢ ꓔꓯ ꓮ ꓕꓯˍ ꓟꓲ ꓣꓳ ꓦ ꓡꓱ ꓐꓳ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓝꓮꓲ ꓟꓴꓽ ꓖꓪ ꓕꓳ ꓶ ꓢ ꓕꓱ ꓢ ꓝꓲꓸ ꓗꓪ ꓠꓬ ꓚꓬꓹ ꓠꓲꓹ ꓐꓰ ꓔ ꓙ ꓢꓴ ꓥ ꓡꓳ꓿ ꓝꓮꓲ ꓟꓽ ꓞꓲ ꓖꓳ ꓗꓪ ꓝꓮꓲ ꓝꓸ ꓢꓯꓸ ꓡꓰ ꓐꓯ ꓠꓴ ꓪꓽ ꓕꓳ ꓗꓪ ꓵ ꓠꓬꓲ ꓛꓲ ꓔꓴ ꓢꓴ ꓥ ꓡꓳ ꓕꓱ ꓡꓱ ꓐꓯˍ ꓟ꓿ ꓫꓬꓹ ꓧꓪ ꓤ ꓐꓴ ꓛꓲ ꓔꓴ ꓢꓴ ꓥ ꓡꓳ ꓐꓯˍ ꓟ ꓔꓯ ꓣꓳ ꓓꓴꓽ ꓙ ꓠꓬꓲꓸ ꓕꓯ ꓠꓬ ꓔꓲ ꓫꓵꓽ ꓡꓰ ꓔꓲ ꓫꓵꓽ ꓔꓯ ꓵ ꓠꓬꓲ ꓠꓬ ꓵ ꓖꓴ ꓡꓰ ꓟꓽ ꓓ꓿ ꓪꓴ-ꓢ ꓠꓲ ꓥꓪ ꓔꓯ ꓠꓴ ꓔꓯ ꓛꓲ ꓔꓴ ꓔ ꓟ ꓮꓸ ꓫꓵ ꓥ ꓓꓴꓽ ꓙ ꓛꓲ ꓝꓲ ꓗꓳꓸ ꓡ ꓟ ꓗꓪ ꓣꓳ ꓞꓲꓼ ꓣꓳˍ ꓟ ꓗꓪ ꓞꓳ ꓡꓯꓸ ꓦꓬꓼ ꓠꓬꓲ ꓗꓪ ꓐꓯ ꓡꓰ ꓐꓯ ꓟꓽ ꓥ꓿ ꓣꓳ ꓟꓴꓽ ꓣꓳ ꓡꓳ ꓗꓪ ꓔꓬ ꓕꓯ ꓐꓯ ꓡꓰ ꓐꓯ ꓣꓳ ꓮ ꓡꓲ ꓐꓰ ꓗꓳꓸ ꓡꓳ ꓡ ꓥꓪ ꓚꓲ ꓛꓬ ꓥ ꓟꓲ ꓗꓳꓸ ꓡꓳ ꓡ ꓟ ꓮꓽ ꓟꓬꓹ ꓙꓳˍ꓿ ꓜꓽ ꓓꓴ ꓟꓽ ꓡꓳ꓿ 3 ꓘꓳꓼ ꓡꓱ 1 ꓘꓳꓼ ꓗꓪ ꓜꓽ ꓓꓴ ꓟꓽ ꓡꓳꓹ ꓫꓵꓽ ꓥꓳ꓾ ꓜꓽ ꓓꓴ ꓞꓰꓹ ꓫꓵꓽ ꓗꓷ-ꓫꓬ ꓤ ꓜꓽˍ ꓟ ꓥꓳ꓾ ꓐꓲꓼ ꓤ ꓐꓲꓼ ꓜꓽˍ ꓟ ꓐꓽ ꓡꓳ ꓐꓲ ꓠꓽ ꓐꓯ ꓓꓴ ꓟ ꓟꓽ ꓥ꓿ ꓢꓲ ꓜꓲ ꓟꓶ ꓙꓲ ꓜꓽˍ ꓟ ꓥꓳ꓾ ꓜꓻ ꓒꓴ ꓔ ꓔꓲ ꓫꓳꓹ ꓢꓲ ꓠꓲ ꓚꓸ ꓜꓽˍ ꓟ ꓦꓬꓼ ꓠꓬꓲ ꓬꓲ ꓙꓲ ꓔꓯ ꓣꓳ ꓮ ꓔꓲꓸ ꓤ ꓓꓴꓽ ꓙꓽ ꓛꓲ ꓝꓲ꓿ ꓬꓲꓼ ꓤ ꓠꓬꓲ ꓤ ꓐꓴ ꓛꓲ ꓔꓴˍ ꓟ ꓐꓯˍ ꓟ ꓔꓯ ꓔꓲ ꓖꓳ ꓡꓱ ꓓꓴꓽ ꓙꓽ ꓛꓲ ꓝꓲ ꓐꓱ ꓬꓯꓼ ꓠꓯꓸ ꓟꓽ ꓥ꓿ ꓖꓳ ꓡꓱ ꓫꓵꓽ ꓦꓬꓼ ꓠꓬꓲ ꓗꓳꓸ ꓡꓳ ꓡ ꓐꓯˍ ꓟꓲ ꓠꓬꓲꓸ ꓠꓬꓲ ꓓꓴꓽ ꓙꓽ ꓠꓬꓲ ꓠꓴ ꓪꓽ ꓔꓯ ꓠꓹ ꓕꓯ ꓠꓬ ꓙꓱ ꓡꓱ ꓡꓱ ꓟꓳˍ ꓟ ꓠꓬ ꓖꓶ ꓛꓲ ꓡꓱ ꓙꓱ ꓡꓱ ꓙꓱ ꓡꓱ ꓟꓳˍ ꓟ ꓐꓹ ꓐ ꓪꓴ-ꓢ ꓡꓰ ꓣꓳ ꓔꓯ ꓛꓲ ꓔꓴ ꓩꓴ ꓡ ꓓꓴ ꓟ ꓣꓳ ꓜꓶꓻ ꓣꓳ ꓦꓬꓼ ꓠꓬꓲ ꓗꓪ ꓓꓴꓽ ꓙꓽ ꓠꓬꓲ ꓐꓹ ꓐ ꓒꓲ-ꓡꓲ-ꓟꓴ ꓡꓲ ꓟꓴ ꓘꓹ ꓔꓬ ꓕꓯ ꓣꓳ ꓕꓲ ꓜꓴ ꓟ ꓘꓪ ꓒꓴ ꓥ ꓔꓬ ꓡꓰ ꓟꓽ ꓢꓷꓸ ꓥ꓿ ꓖꓳ ꓡꓱ ꓥ ꓟꓲ ꓐꓹ ꓐ ꓪꓴ-ꓢ ꓡꓰ ꓣꓳ ꓔꓯ ꓛꓲ ꓔꓴ ꓩꓴ ꓡ ꓕꓯ ꓢꓯꓸ ꓕꓳ ꓗꓪ ꓡꓰ ꓐꓯ ꓣꓳ ꓔꓯ ꓠꓬ ꓬꓲ ꓟꓶ ꓟꓽ ꓗꓷ ꓡꓰ ꓝꓲ꓾ ꓮꓸ ꓫꓵ ꓗꓷ ꓡꓰ ꓝꓲ ꓐꓯ ꓪꓴꓸ ꓓꓴ ꓗꓷ ꓡꓰ ꓝꓲ ꓐꓰ ꓖꓳ ꓡꓱ ꓠꓬꓲ ꓣꓳ ꓔꓯ ꓛꓲ ꓔꓴ ꓖꓶ ꓢꓴ ꓮ ꓡꓲ ꓕꓲ ꓙꓶꓻ ꓟ ꓮ ꓡꓲ ꓕꓲ ꓣꓳ ꓔꓯ ꓮ ꓡꓲ ꓕꓲ ꓘꓴꓸ ꓗꓪ ꓮ ꓡꓲ ꓕꓲ ꓟꓳꓻ ꓗꓪ ꓛꓲ ꓔꓴ ꓔ ꓐꓯˍ ꓟ ꓠꓬ ꓣꓳ ꓚꓲ ꓛꓬ ꓢꓷꓸˍ ꓡꓳ ꓥꓳ꓿ ꓖꓳ ꓟ ꓑꓳꓸ ꓓꓴ ꓠꓬꓲ ꓐꓯ ꓠꓲꓹ ꓫꓵˍ ꓟ ꓠꓬ ꓐꓹ ꓐ ꓪꓴ-ꓢ ꓔꓯ ꓦ ꓡꓱ ꓐꓳ ꓡꓯ ꓥ ꓟ ꓥ꓿ ꓮ ꓕꓯˍ ꓟꓲ ꓬꓲ ꓔꓯ ꓦ ꓡꓱ ꓐꓳ ꓦ ꓡꓱ ꓐꓳˍ ꓟ ꓠꓲꓹ ꓟ ꓮ ꓡꓲ ꓐꓯ ꓕꓽ ꓙꓬ ꓡꓰ ꓝꓲ ꓕꓽ ꓣꓳ ꓡꓰ ꓝꓲ꓿ ꓬꓲ ꓚꓰ ꓪꓴꓸ ꓕꓳ 15 ꓕꓱ 1 ꓝꓲꓸ ꓗꓪ ꓠꓬ ꓮ-ꓐ-ꓡ-ꓦ ꓔꓯ ꓮ ꓡꓲ ꓐꓯ ꓟꓽ ꓚꓳ ꓠꓯ ꓐꓯ ꓦ ꓖꓳ ꓗꓪ ꓕꓽ ꓙꓳ ꓥ꓾ ꓕꓽ ꓙꓳ ꓠꓴ ꓔꓯ ꓥꓪ ꓔ ꓙ ꓢꓲ ꓠꓲ ꓡꓯꓼ ꓫꓴ ꓓꓽ ꓟ ꓖꓶˍ ꓥ ꓐꓱ ꓫꓵ꓿ ꓕꓯ ꓧꓪꓹ ꓕꓯ ꓧꓪꓹ ꓠꓴ ꓪꓽ ꓟꓳꓻ ꓔꓯ ꓠꓬꓲꓸ ꓠꓬꓲ ꓕꓳ ꓡ ꓢ ꓗꓽ ꓠꓬꓲ ꓢꓴ ꓮꓽ ꓘꓶꓸ ꓙꓳˍ ꓥꓳ ꓩꓰ-ꓢꓲ-ꓐꓴ ꓗꓪ ꓦ ꓡꓱ ꓢꓴ ꓮꓽ ꓙꓵ ꓠꓬ ꓡꓱ ꓐꓯ ꓞꓳ ꓐꓳ ꓓꓽ ꓟ ꓬꓰ ꓠ ꓔ ꓥ꓿ ꓞꓳ ꓐꓳ ꓥꓳ ꓐꓯ ꓠꓴ ꓟ ꓣꓳ ꓕꓱ ꓡꓱ ꓫꓵꓽ ꓗꓷ ꓑ ꓙꓽ ꓥꓳ꓿ ꓟꓽ ꓗꓷ ꓣꓳ ꓓꓴꓽ ꓙ ꓠꓬꓲ ꓬꓲ ꓔꓯ ꓟꓽ ꓥ ꓖꓶ ꓕꓽ ꓐꓯ ꓮ ꓠꓱ ꓕꓯ ꓣꓳ ꓒꓴꓽ ꓒ ꓐꓴ ꓢꓪꓸ ꓠꓬꓲ ꓥ ꓮ-ꓐ-ꓡ-ꓦ ꓐꓴ ꓮ ꓠꓱ ꓕꓯ ꓞꓳ ꓐꓳ ꓓꓽ ꓟ ꓙꓳ ꓟ ꓙꓳ ꓙꓳˍ ꓡꓳ꓿ ꓞꓳ ꓐꓳ ꓕꓽ ꓬꓰ ꓦ ꓡꓱ ꓢꓴ ꓞꓳ ꓐꓳ ꓕꓽ ꓬꓰ ꓠꓽ ꓟꓽ ꓐꓯˍ ꓟ ꓖꓳ ꓡꓱ ꓠꓬꓲ ꓐꓯ ꓠꓲꓹ ꓫꓵˍ ꓟ ꓠꓬ ꓮ-ꓐ-ꓡ-ꓦ ꓥ ꓟꓲ ꓐꓹ ꓐ ꓪꓴ-ꓢ ꓔꓯ ꓙꓵꓽˍ ꓟ ꓐꓹ ꓐ ꓪꓴ-ꓢ ꓔꓯ ꓦ ꓡꓱ ꓐꓳˍ ꓟ ꓠꓽ ꓮ ꓠꓬꓲ ꓛꓲ ꓥ꓿ ꓔꓲ ꓦ ꓐꓶ ꓢꓯꓼ ꓥꓳ ꓥ ꓟꓽ ꓥ꓿ ꓣꓳ ꓡꓰ ꓠꓬꓲꓸ ꓠꓬꓲ ꓔꓲ ꓦ ꓐꓶ ꓢꓯꓼ ꓔꓲ ꓠꓽ ꓣꓳ ꓮ ꓡꓲ ꓗꓷ ꓡꓰ ꓥ ꓢꓲ ꓕꓲ ꓧꓪꓹ ꓕꓲ ꓧꓪꓹ ꓦ ꓡꓱ ꓐꓳˍ ꓟ ꓠꓲꓹ ꓟ ꓙꓳ ꓢꓴ ꓔꓯ ꓠꓬ ꓪꓴ-ꓢ ꓠꓬ ꓣꓳ ꓔꓯ ꓮ ꓕꓯˍ ꓟꓲ ꓔ ꓙ ꓬꓲ ꓙ ꓔꓬ ꓡꓳ꓿ ꓠꓴ ꓠꓲꓹ ꓟ ꓥꓪ ꓠꓲꓹ ꓟ ꓕꓼ ꓣꓳ ꓡꓰ ꓝꓲ ꓧꓶꓸ ꓕꓯ ꓣꓳ ꓮ ꓡꓲ ꓕꓲ ꓙꓲ ꓟ ꓗꓳꓸ ꓡ ꓟ ꓔꓯ ꓥ ꓟꓲ ꓓꓴꓽ ꓙ ꓛꓲ ꓝꓲ ꓢꓲ ꓣꓳ ꓔꓯ ꓪꓴ-ꓢ ꓡꓰ ꓛꓲ ꓔꓳ ꓖꓶ ꓡ ꓟ ꓔꓯ ꓥ ꓟꓲ ꓓꓴꓽ ꓙ ꓛꓲ ꓝꓲ ꓢꓲ ꓠꓬꓲ ꓐꓹ ꓐ ꓪꓴ-ꓢ ꓔꓯ ꓦ ꓡꓱ ꓐꓳ ꓢꓲ ꓠꓬꓲ ꓬꓲ ꓔꓯ ꓫꓸ ꓟꓳ ꓫꓱꓸ ꓖꓶ ꓓꓴ ꓬꓰ ꓡꓯ꓿ ꓟꓴꓽ ꓖꓪ ꓓꓳ 69 ꓕꓲ 30 ꓝꓲꓸ ꓗꓪ ꓠꓬ ꓥꓪ ꓠꓬ ꓟꓴꓽ ꓖꓪ ꓖꓪ ꓢꓲ ꓠꓬꓲ ꓪꓴ-ꓢ ꓟꓬꓱ ꓔꓯ ꓫꓱꓸ ꓖꓶˍ ꓥꓳ꓿ ꓫꓸ ꓟꓳˍ ꓟ ꓡꓰ ꓬꓲ ꓔꓯ ꓓꓳꓹ ꓟꓴˍ ꓥꓳ ꓐꓯ ꓓꓴ ꓟ ꓕꓱ ꓕꓲ ꓝꓲꓸ ꓗꓪ ꓕꓱ ꓡꓱ ꓐꓳ ꓔ ꓥ꓿ ꓖꓳ ꓟ ꓑꓳꓸ ꓠꓴ ꓠꓬ ꓪꓴ-ꓢ ꓠꓬ ꓟꓲ ꓠꓯ ꓡ ꓞꓳ ꓔꓯ ꓣꓳ ꓦ ꓡꓱ ꓟꓽ ꓐꓳ ꓗꓷ ꓡꓰ ꓡ ꓐꓯˍ ꓟꓲ꓾ ꓣꓳ ꓛꓳꓽ ꓒꓯꓹ ꓔꓯ ꓦ ꓡꓱ ꓟꓽ ꓐꓳ ꓡ ꓗꓷ ꓡꓰ ꓐꓯˍ ꓟꓲ꓾ ꓣꓳ ꓐꓹ ꓐ ꓪꓴ-ꓢ ꓠꓬ ꓔꓲ ꓞꓲꓼ ꓕꓲ ꓑ ꓦ ꓡꓱ ꓐꓳ ꓓꓻˍ ꓟ ꓪꓴ-ꓢ ꓥꓳ ꓐꓰ ꓐꓯˍ ꓟ ꓣꓳ ꓠꓲꓹ ꓟ ꓗꓪ ꓕꓽ ꓟꓲ ꓡꓰ ꓝꓲ꓿ ꓠꓬꓲ ꓘꓶꓻ ꓕꓲ ꓘꓶ ꓟꓴꓽ ꓖꓪ ꓓꓳ 32 ꓕꓱ 8 ꓝꓲꓸ ꓗꓪ ꓢꓲ ꓒꓽ ꓪꓴ-ꓢ ꓠꓬ ꓮꓽ ꓙꓵ ꓟ ꓗꓪ ꓟꓸ ꓖꓶ ꓢꓴ ꓥ ꓡꓳ꓿ ꓠꓬꓲ ꓘꓶꓻ ꓕꓲ ꓘꓶꓻ ꓗꓪ ꓖꓳ ꓡꓱ ꓢꓳ ꓙ ꓡꓯꓽ ꓘꓳ ꓠꓲꓹ ꓫꓵˍ ꓥ꓿ ꓟꓴꓽ ꓖꓪ ꓓꓳ 32 ꓕꓱ 8 ꓝꓲꓸ ꓗꓪ ꓟꓽ ꓵ ꓔꓬ ꓣꓳ ꓚꓲ ꓛꓬ ꓖꓳ ꓡꓱ ꓵ ꓓꓴ ꓬꓲ ꓣꓳ ꓔꓯ ꓮ ꓕꓯˍ ꓟꓲ ꓟꓸ ꓖꓶ ꓢꓴ ꓥ ꓡꓳ ꓕꓱ ꓡꓱ ꓐꓯ ꓦ꓿ ꓝꓮꓲ ꓟꓽ ꓞꓲ ꓣꓳ ꓫꓱꓽ ꓙꓲꓽ ꓙꓳˍ ꓟ ꓚꓱꓹ ꓖꓳ ꓟꓳꓸ ꓖꓶˍ ꓡꓳ ꓕꓱ ꓡꓱ ꓐꓯ ꓠꓬꓲꓸ ꓠꓬꓲ ꓣꓳ ꓪꓴ-ꓢ ꓙ ꓖꓴ ꓗꓪ ꓪꓴ-ꓢ ꓚꓱꓹ ꓗꓪ ꓫꓱꓽ ꓐ ꓡ ꓟ ꓮꓽ ꓙꓵ ꓡꓱꓸꓼ ꓠꓬ ꓐꓹ ꓐ ꓪꓴ-ꓢ ꓡꓰ ꓣꓳ ꓔꓯ ꓟꓸ ꓖꓶ ꓔꓬ ꓡꓳ꓿ ꓐꓹ ꓐ ꓪꓴ-ꓢ ꓡꓰ ꓣꓳ ꓔꓯ ꓧꓳꓽ ꓖꓶ ꓔꓬ ꓡꓳ꓿ ꓐꓹ ꓐ ꓪꓴ-ꓢ ꓬꓲ ꓦ ꓡꓰ ꓣꓳ ꓔꓯ ꓧꓳꓽ ꓖꓶ ꓔꓬ ꓡꓳ꓿ ꓖꓳ ꓟ ꓑꓳꓸ ꓓꓴ ꓠꓬꓲꓸ ꓠꓬꓲ ꓣꓳ ꓟꓽ ꓡꓱꓸ ꓙꓰ ꓟꓽ ꓡꓱꓸ ꓙꓰ ꓙꓰ ꓣꓳ ꓦ ꓗꓪ ꓫꓱꓽ ꓐ ꓡ ꓟ ꓦ ꓙ ꓖꓴ ꓗꓪ ꓢꓷꓸ ꓐ ꓡ ꓟ ꓦ ꓙ ꓖꓴ ꓗꓪ ꓟꓳꓻ ꓐ ꓡ ꓟ ꓮꓽ ꓙꓵ ꓠꓬ ꓐꓹ ꓐ ꓪꓴ-ꓢ ꓡꓰ ꓣꓳ ꓔꓯ ꓟꓸ ꓖꓶ ꓔꓬ ꓟ ꓑꓶꓸ ꓓꓴ ꓥꓳ꓿ ꓬꓲꓼ ꓤ ꓠꓬꓲ ꓤ ꓐꓴ ꓣꓳ ꓐꓹ ꓐ ꓪꓴ-ꓢ ꓔꓯ ꓮ ꓕꓯˍ ꓟꓲ ꓓꓴꓽ ꓙ ꓛꓲ ꓝꓲ ꓡꓯ꓿ ꓥꓪ ꓟꓬ ꓢꓶꓽ ꓠꓬ ꓠꓴ ꓔꓯ ꓔꓱꓹ ꓞꓹ ꓢꓲ ꓠꓬꓲ ꓚꓴꓽ ꓬꓲꓹ ꓖꓶˍ ꓥꓳ ꓕꓱ ꓡꓱ ꓐꓯˍ ꓥ꓿ ꓟꓸ ꓟꓲ ꓗꓪ ꓠꓴ ꓪꓽ ꓵ ꓠꓬꓲ ꓟꓽ ꓥ꓿ ꓐꓹ ꓐ ꓪꓴ-ꓢ ꓠꓬ ꓣꓳ ꓐꓬ ꓟꓲ ꓔꓬ ꓥꓳ꓿ ꓟꓴꓽ ꓗꓪ ꓔꓯ ꓢꓲ ꓗꓪ ꓟꓲ ꓔꓬ ꓥꓳ꓿ ꓮ ꓡꓲ ꓗꓪ ꓔꓬ ꓡ ꓐꓯˍ ꓟꓲ ꓐꓹ ꓐ ꓪꓴ-ꓢ ꓬꓲ ꓟꓬ ꓢꓶꓽ ꓠꓬ ꓮ ꓕꓯˍ ꓟꓲ ꓣꓳ ꓔꓯ ꓔꓱꓹ ꓞꓹ ꓢꓲ ꓠꓬꓲ ꓣꓳ ꓬꓰ ꓠ ꓔ ꓟ ꓣꓳ ꓢꓯꓼ ꓕꓴ ꓠ ꓔ ꓟ ꓣꓳ ꓬꓲ ꓙꓲꓽ ꓙꓳˍ ꓟ ꓚꓴꓽ ꓬꓲ ꓮ ꓕꓯˍ ꓟꓲ ꓐꓹ ꓐ ꓪꓴ-ꓢ ꓡꓰ ꓣꓳ ꓔꓯ ꓖꓶ ꓔꓬ ꓡꓳ꓿ ꓠꓴ ꓥꓪ ꓘꓳ ꓣꓴ ꓟꓽ ꓘꓳ ꓣꓴ ꓟ ꓡꓰ ꓥꓳ꓿ ꓐꓹ ꓐ ꓪꓴ-ꓢ ꓡꓰ ꓮ ꓟꓬꓱ ꓕꓱ ꓟ ꓕꓽ ꓬꓰ ꓥ꓿ ꓕꓲ ꓕꓲ ꓗꓪ ꓠꓬ ꓕꓲ ꓕꓲ ꓚꓱꓹ ꓗꓪ ꓠꓬ ꓕꓽ ꓫꓱꓽ ꓥ꓿ ꓣꓳ ꓔꓯ ꓟꓸ ꓖꓶ ꓡ ꓕꓯ ꓣꓳ ꓧꓪꓸ ꓛꓲ ꓓꓴ ꓥꓳ꓿ ꓣꓳ ꓙ ꓟꓳ ꓓꓴ ꓥꓳ꓿ ꓖꓳ ꓡꓱ ꓠꓬꓲ ꓐꓹ ꓐ ꓪꓴ-ꓢ ꓠꓬ ꓣꓳ ꓔꓯ ꓟꓸ ꓖꓶ ꓢꓴ꓾ ꓣꓳ ꓔꓯ ꓧꓳꓽ ꓖꓶ ꓢꓴ꓾ ꓣꓳ ꓔꓯ ꓚꓴꓽ ꓬꓲꓹ ꓖꓶ ꓢꓴ꓾ ꓣꓳ ꓬꓰ ꓐ ꓣꓳ ꓔꓯ ꓬꓰ ꓐ ꓡ ꓝꓲ ꓢꓴ ꓠꓬ ꓐꓹ ꓐ ꓪꓴ-ꓢ ꓥ ꓟ ꓑꓶꓸ ꓓꓴ ꓠꓬꓲ ꓮ ꓕꓯˍ ꓟꓲ ꓦ ꓡꓱ ꓐꓳˍ ꓟ ꓠꓲꓹ ꓟ ꓠꓬ ꓣꓳ ꓮ ꓕꓯˍ ꓟꓲ ꓣꓳ ꓠꓲꓹ ꓟ ꓗꓪ ꓙꓳ ꓓꓴ ꓬꓰ ꓡꓯ ꓐꓯ ꓓꓴ ꓕꓱ ꓡꓱ ꓬꓲ ꓠꓬꓲ ꓖꓶ ꓡꓯꓽ ꓘꓳ ꓠꓲꓹ ꓫꓵˍ ꓟ ꓥꓳ꓿ ꓟꓴꓽ ꓗꓪ ꓓꓴ ꓠꓬꓲ ꓝꓲꓸ ꓥꓪ ꓔꓯ ꓦꓰꓼ ꓝꓲꓸ ꓗꓪ ꓐꓰ ꓗꓴ ꓝꓲꓸ ꓗꓪ ꓪꓴ-ꓢ ꓠꓬ ꓔꓱꓹˍ ꓟ ꓐꓰ ꓙꓵꓽˍ ꓟ ꓥ ꓠꓬꓲ ꓬꓲ ꓠꓬ ꓝꓴꓲ ꓙꓳ ꓢꓴ ꓔꓯ ꓙ ꓖꓴ ꓟꓸ ꓖꓶˍ ꓡꓳ꓿ ꓠꓲꓹ ꓠꓴꓽ ꓢꓴˍ ꓐꓰ ꓙꓽ ꓣꓳ ꓢꓴ ꓔꓯˍ ꓟꓲ ꓜꓳꓽˍ ꓟ ꓗꓪ ꓜꓳꓽˍ ꓟ ꓗꓪ ꓧꓳꓽ ꓙꓰˍ ꓡꓳ꓿ ꓬꓲ ꓚꓱꓹ ꓟꓸ ꓖꓶˍ ꓡꓳ꓿ ꓟꓴꓽ ꓗꓪ ꓓꓴ ꓠꓬꓲ ꓝꓲꓸ ꓥꓪ ꓔꓯ ꓦꓰꓼ ꓝꓲꓸ ꓗꓴ ꓝꓲꓸ ꓗꓪˍ ꓟꓲ ꓖꓳ ꓡꓱ ꓐꓯ ꓦ ꓥ꓿ ꓐꓹ ꓐ ꓪꓴ-ꓢ ꓠꓬ ꓔꓱꓹˍ ꓟ ꓐꓰ ꓙꓵꓻˍ ꓟ ꓥ ꓡꓳ꓿ ꓢꓲ ꓒꓽ ꓬꓰ-ꓢꓴ ꓡꓰ ꓮ ꓡꓲ ꓐꓯˍ꓾ ꓙꓵꓻˍ ꓟ ꓟꓸ ꓒ ꓓꓽ ꓟ ꓠꓬ ꓕꓲ ꓣꓳˍ ꓡꓰ ꓥ꓿ ꓐꓹ ꓐ ꓪꓴ-ꓢ ꓔꓯ ꓖꓴ ꓢꓲ ꓐꓱ ꓫꓵ꓿ ꓖꓳ ꓐꓳ ꓠꓬꓲ ꓐꓹ ꓐ ꓪꓴ-ꓢ ꓠꓬ ꓔꓱꓹˍ ꓟ ꓥ ꓟꓲ ꓐꓹ ꓐ ꓪꓴ-ꓢ ꓥꓳ꓿ ꓙꓵꓻ ꓡꓳꓹ ꓬꓰˍ ꓟ ꓙꓵꓻˍ ꓟ ꓥ ꓟꓲ ꓐꓹ ꓐ ꓪꓴ-ꓢ ꓥꓳ꓿ ꓐꓹ ꓐ ꓪꓴ-ꓢ ꓠꓬ ꓔꓱꓹˍ ꓟ ꓐꓰ ꓙꓵꓻˍ ꓟ ꓥ ꓟ ꓑꓶꓸ ꓓꓴ ꓣꓳ ꓝꓴꓲ ꓙꓳ ꓢꓴ ꓔꓯ ꓥ ꓟꓲ ꓕꓯ ꓮ ꓕꓯ ꓥ ꓟꓲ ꓣꓳ ꓔꓯ ꓙ ꓖꓴ ꓟꓸ ꓖꓶ ꓔꓬ ꓧꓳꓽ ꓖꓶ ꓔꓬ ꓥ꓿ ꓥ ꓡꓳ꓿ ꓬꓲꓼ ꓤ ꓠꓬꓲ ꓤ ꓐꓴ ꓣꓳ ꓠꓬ ꓝꓴꓲ ꓙꓳ ꓢꓴ ꓬꓰ ꓔꓬ ꓕꓯ ꓡꓰ ꓣꓳ ꓟ ꓕꓳ ꓗꓪ ꓐꓯ ꓕꓯ ꓠꓬ ꓢꓲ ꓒꓽ ꓬꓰ-ꓢꓴ ꓙꓲ-ꓢꓴ ꓑꓶꓸ ꓓꓴ ꓣꓳ ꓔꓯ ꓝꓴꓲ ꓐꓯ ꓕꓲ ꓠꓹ ꓟ ꓟꓽ ꓙꓳ ꓡꓰꓳ ꓕꓲ ꓐꓯˍ ꓥ꓿ ꓥ ꓟꓽ ꓥ ꓫꓬꓹ ꓧꓪ ꓤ ꓐꓴ ꓪꓴ-ꓢ ꓠꓬ ꓝꓴꓲ ꓙꓳ ꓢꓴ ꓔꓯ ꓮꓽ ꓘꓶꓸ ꓠꓲꓹ ꓠꓴˍ ꓟ ꓑꓶꓸ ꓓꓴ ꓬꓲ ꓤ ꓔꓲꓸ ꓖꓶ ꓗꓳ ꓬꓲ ꓤ ꓔꓲꓸ ꓗꓪ ꓐꓰ ꓣꓳ ꓝꓴꓲ ꓔꓯ ꓐꓹ ꓐ ꓪꓴ-ꓢ ꓡꓰ ꓖꓼ ꓖꓶ ꓡ ꓢꓲ ꓠꓬꓲ ꓐꓹ ꓐ ꓪꓴ-ꓢ ꓬꓲ ꓤ ꓠꓱ ꓚꓰ ꓒꓬꓱꓼ ꓡ ꓟ ꓑꓶꓸ ꓓꓴ ꓠꓬꓲ ꓣꓳ ꓠꓬ ꓮ ꓕꓯˍ ꓟꓲ ꓐꓹ ꓐ ꓪꓴ-ꓢ ꓔꓯ ꓦ ꓡꓱ ꓐꓳˍ ꓟ ꓠꓲꓹ ꓟ ꓠꓬ ꓮ ꓕꓯˍ ꓟꓲ ꓙꓳ ꓠ ꓗꓹ ꓟ ꓥꓳ ꓐꓯ ꓓꓴ ꓟ꓿ ꓝꓮꓲ ꓬꓲ-ꓢ-ꓬ ꓕꓳ 48 ꓕꓱ 17 ꓝꓲꓸ ꓗꓪ ꓠꓬ ꓫꓴꓹ ꓣꓴ ꓢꓲ ꓒꓽ ꓠꓬ ꓕꓲ ꓔꓲꓸˍ ꓡꓰ ꓪꓴ-ꓢ ꓥ ꓡꓳ꓿ ꓥꓪ ꓠꓬ ꓙꓲ ꓖꓴ ꓟꓶ ꓡꓰ ꓚꓱꓹ ꓟꓸ ꓖꓶ ꓢꓴ ꓠꓴ ꓪꓽ ꓫꓱꓽ ꓠꓹ ꓟ ꓧꓳꓽ ꓟꓸ ꓖꓶ ꓢꓴ ꓠꓬ ꓬꓲ ꓧꓪꓽ ꓪꓴ-ꓢ ꓥꓳ ꓐꓯ ꓠꓴ ꓟ ꓖꓳ ꓗꓪ ꓥ ꓟꓲ ꓖꓳ ꓡꓱ ꓐꓯ ꓦ ꓥ꓿ ꓥꓪ ꓠꓬ ꓠꓴ ꓪꓽ ꓠꓯꓸ ꓧꓹ ꓟ ꓙꓲˍ ꓟ ꓚꓱꓹ ꓟꓶ ꓡꓰ ꓠꓹ ꓟ ꓠꓴ ꓪꓽ ꓠꓯꓸ ꓚꓱꓹ ꓖꓳ ꓟꓳꓸ ꓖꓶˍ ꓥꓳ꓿ ꓠꓴ ꓪꓽ ꓫꓱꓽ ꓙꓰ ꓙꓳˍ ꓟ ꓫꓱꓽ ꓠꓹ ꓟ ꓚꓱꓹ ꓗꓪ ꓥ ꓟꓲ ꓥꓪ ꓡꓰ ꓠꓴ ꓪꓽ ꓔꓯ ꓧꓳꓽ ꓟꓸ ꓖꓶˍ ꓥꓳ꓾ ꓧꓳꓽ ꓖꓶˍ ꓥꓳ꓿ ꓕꓱ ꓡꓱ ꓥ ꓡꓳ꓿ ꓬꓲꓼ ꓤ ꓠꓬꓲ ꓤ ꓐꓴ ꓟꓴꓽ ꓗꓪ ꓕꓯꓽ ꓢꓲ ꓗꓪ ꓪꓴ-ꓢ ꓗꓴꓷꓼ ꓗꓪ ꓑꓲ ꓗꓪ ꓛꓲ ꓛꓲ ꓗꓪ ꓛꓲ ꓐꓹ ꓐ ꓪꓴ-ꓢ ꓡꓰ ꓣꓳ ꓔꓯ ꓮ ꓕꓯˍ ꓟꓲ ꓧꓳꓽ ꓖꓶ ꓔꓬ ꓡꓳ꓿ ꓐꓹ ꓐ ꓪꓴ-ꓢ ꓡꓰ ꓣꓳ ꓔꓯ ꓧꓳꓽ ꓖꓶˍ ꓟ ꓚꓱꓹ ꓠꓯꓸ ꓘꓴꓽ ꓗꓪ ꓠꓴ ꓔꓬ ꓗꓴꓷꓼ ꓔꓬ ꓟ ꓗꓴꓷꓼ ꓔꓬ ꓟ ꓔꓬ ꓐꓯˍ ꓟ ꓥ ꓟꓲ ꓣꓳ ꓧꓪꓸ ꓛꓲ ꓠꓬꓲ ꓓꓵꓽ ꓙ ꓠꓬꓲ ꓪꓴ-ꓢ ꓠꓬ ꓣꓳ ꓔꓯ ꓬꓲ ꓗꓴꓷꓼ ꓗꓪ ꓛꓲ ꓥ꓾ ꓬꓲ ꓗꓴꓷꓼ ꓗꓪ ꓔꓬ ꓪ ꓗꓪ ꓛꓲ ꓣꓳ ꓔꓯ ꓧꓳꓽ ꓖꓶ ꓔꓬ ꓥ꓿ ꓠꓬꓲ ꓣꓳ ꓔꓯ ꓙꓲ ꓖꓴ ꓟꓶ ꓡꓰ ꓠꓹ ꓟ ꓐꓹ ꓐ ꓪꓴ-ꓢ ꓡꓰ ꓧꓳꓽ ꓖꓶ ꓔꓬ ꓥ꓿ ꓙꓲ ꓖꓴ ꓟꓶ ꓡꓰ ꓠꓹ ꓟ ꓣꓳ ꓔꓯ ꓟꓸ ꓖꓶ ꓔꓬ ꓥ꓿ ꓟꓽ ꓙꓲ ꓟꓽ ꓜꓳꓽ ꓗꓪ ꓙꓰ ꓠꓹ ꓟ ꓠꓬ ꓣꓳ ꓔꓯ ꓧꓳꓽ ꓖꓶˍ ꓟ ꓠꓽ ꓕꓲ ꓫꓵꓽ ꓥ ꓟꓲ ꓟꓽ ꓙꓳ꓿ ꓖꓳ ꓡꓱ ꓠꓬꓲ ꓠꓬꓲꓸ ꓠꓬꓲ ꓠꓴ ꓥꓪ ꓪꓴ-ꓢ ꓔꓯ ꓦ ꓡꓱˍ ꓟ ꓘꓴꓽ ꓠꓯꓸꓼ ꓗꓪ ꓠꓴ ꓚꓵ ꓚꓵ ꓣꓳ ꓐꓹ ꓐ ꓪꓴ-ꓢ ꓔꓯ ꓓꓵꓽ ꓙꓽ ꓛꓵꓼ꓾ ꓐꓹ ꓐ ꓪꓴ-ꓢ ꓔꓯ ꓓꓵꓽ ꓙꓽ ꓑꓬ꓿ ꓬꓲꓼ ꓤ ꓠꓬꓲ ꓤ ꓐꓴ ꓫꓵꓽ ꓤ ꓧꓪ ꓤ ꓐꓴ ꓣꓳ ꓐꓹ ꓐ ꓪꓴ-ꓢ ꓔꓯ ꓓꓵꓽ ꓙꓽ ꓛꓲ ꓝꓲ꓾ ꓣꓳ ꓐꓹ ꓐ ꓪꓴ-ꓢ ꓔꓯ ꓓꓵꓽ ꓙꓽ ꓑꓲ ꓡꓰ ꓝꓲ꓿ ꓝꓮꓲ ꓕꓲ ꓟ ꓟꓴꓽ ꓖꓪ ꓓꓳ 44 ꓕꓱ 3 ꓝꓲꓸˍ ꓐꓰ 6 ꓝꓲꓸ ꓗꓪ ꓠꓬ ꓐꓹ ꓐ ꓪꓴ-ꓢ ꓠꓬ ꓣꓳ ꓔꓯ ꓧꓪꓸ ꓡꓰ ꓝꓲ ꓢꓴ ꓥꓳ꓿ ꓧꓪꓸ ꓡꓰ ꓝꓲ ꓢꓴ ꓥ ꓟꓲ ꓐꓹ ꓐ ꓪꓴ-ꓢ ꓥꓳ ꓐꓯ ꓠꓴ ꓟ꓿ ꓖꓳ ꓠꓬꓲ ꓟꓸ ꓟꓲ ꓕꓱ ꓟ ꓔꓯ ꓧꓪꓸ ꓡꓰ ꓝꓲˍ ꓟ ꓟꓸ ꓟꓲ ꓔꓯ ꓓꓴꓽ ꓙꓽ ꓠꓬꓲˍ ꓕꓯ ꓠꓬ ꓬꓲ-ꓢꓷ-ꓡꓰ ꓐꓴ ꓟꓸ ꓟꓲ ꓗꓪ ꓐꓰ ꓣꓳ ꓔꓲꓸ ꓖꓳ ꓡꓱ ꓓꓴꓽ ꓙꓽ ꓠꓬꓲ ꓡꓯ꓿ ꓠꓬꓲꓸ ꓠꓬꓲ ꓬꓲ-ꓢꓷ-ꓡꓰ ꓐꓴ ꓔꓯ ꓡꓯꓼ ꓪ ꓟꓴ ꓘꓷ-ꓠ ꓟꓴ ꓟꓶ ꓡꓰ ꓝꓲˍ ꓟ ꓡꓯꓼ ꓪ ꓟꓴ ꓓꓽ ꓟ ꓘꓳ ꓣꓴ ꓟꓶ ꓡꓰ ꓝꓲˍ ꓟ ꓕꓱ ꓟ ꓠꓽ ꓐꓹ ꓐ ꓪꓴ-ꓢ ꓗꓪ ꓐꓰ ꓥ ꓡꓳ꓿ ꓟꓸ ꓟꓲ ꓕꓱ ꓟ ꓗꓪ ꓠꓴ ꓪꓽ ꓵ ꓠꓬꓲ ꓥ꓿ ꓬꓲ ꓪꓽ ꓚꓲ ꓛꓬ ꓢꓯꓼ ꓪꓽ ꓗꓪ ꓐꓰ ꓡꓯꓼ ꓪ ꓟꓴ ꓣꓴ ꓟꓶˍ ꓟ ꓟꓽ ꓥ꓿ ꓬꓲ ꓪꓽ ꓢꓯꓼ ꓪꓽ ꓗꓪ ꓐꓰ ꓚꓱꓹ ꓟꓶˍ ꓟ ꓟꓲ ꓟꓽ ꓥ ꓐꓯ ꓓꓴ ꓟ ꓟꓸ ꓟꓲ ꓖꓳ ꓡꓱ ꓝꓲ ꓪ ꓖꓳ ꓡꓱ ꓐꓯ ꓦ ꓥ꓿ ꓪꓴ-ꓢ ꓢꓯꓼ ꓪꓽ ꓗꓪ ꓐꓰ ꓪꓴ-ꓢ ꓡꓰ ꓔ ꓙ ꓬꓲꓻ ꓙ ꓟ ꓗꓪ ꓐꓰ ꓧꓪꓸ ꓡꓰ ꓝꓲˍ ꓡꓳ꓿ ꓖꓳ ꓠꓬꓲ ꓬꓲ-ꓢꓷ-ꓡꓰ ꓐꓴ ꓥ ꓟꓲ ꓕꓱ ꓗꓪ ꓘꓷ-ꓠ ꓟꓴꓽ ꓟꓶ ꓡꓰˍ ꓟ ꓡꓯꓼ ꓪ ꓟꓴꓽ ꓟꓶ ꓡꓰˍ ꓟ ꓮꓽ ꓙꓵ ꓡꓱꓸꓼ ꓔꓯ ꓓꓵꓽ ꓙ ꓠꓬꓲˍ ꓕꓯ ꓥ ꓟꓲ ꓐꓹ ꓐ ꓪꓴ-ꓢ ꓡꓰ ꓬꓲ ꓪꓽ ꓔꓯ ꓕꓲ ꓝꓸ ꓡꓰ ꓕꓲ ꓝꓸ ꓡꓰ ꓧꓳꓽ ꓡ ꓟ ꓓꓴꓽ ꓙ ꓟꓶ ꓓꓴ ꓒꓲ ꓩꓴ ꓓꓴ ꓬꓲ ꓫꓵꓽ ꓬꓲ ꓙꓰꓽ ꓗꓪ ꓐꓰ ꓬꓲ ꓪꓽ ꓔꓯ ꓧꓳꓽ ꓓꓳ ꓡ ꓟ ꓚꓱꓹ ꓮꓽ ꓙꓵ ꓡꓱꓸꓼ ꓣꓳ ꓪꓴ-ꓢ ꓐꓯ ꓘꓶꓽ ꓗꓪ ꓐꓰ ꓣꓳ ꓢꓷꓸ ꓡꓰˍ ꓟ ꓥꓳ꓿ ꓣꓳ ꓮꓽ ꓙꓵ ꓬꓲ ꓢꓴ ꓠꓲꓹ ꓟ ꓗꓪ ꓖꓳ ꓡꓱ ꓚꓲ ꓟꓶˍ ꓟ ꓥꓳ ꓐꓰ ꓥꓪ ꓕꓱ ꓡꓱ ꓙꓲˍ ꓟ ꓥꓳ꓿ ꓝꓮꓲ ꓟꓽ ꓞꓲ ꓔꓯ ꓗꓪ ꓟꓴꓽ ꓪꓽ ꓐꓳ ꓒ ꓡꓰ ꓮ ꓡꓲ ꓐꓯ ꓦ ꓥ ꓐꓯ ꓕꓯ ꓠꓬ ꓪꓴ-ꓢ ꓡꓰ ꓬꓲ ꓪꓽ ꓔꓯ ꓧꓳꓽ ꓶ ꓡ ꓟ ꓪꓴ-ꓢ ꓠꓬ ꓮ ꓡꓲ ꓘꓶꓻ ꓛꓲ ꓦ ꓡꓱ ꓐꓳˍ ꓟ ꓔꓯ ꓟꓳꓸ ꓥ ꓟꓲ ꓐꓯ ꓔ ꓥ ꓕꓲ ꓗꓪ ꓥꓪ ꓛꓬꓹ ꓔꓯ ꓥꓪ ꓟꓽ ꓦ ꓡꓱ꓿ ꓮ ꓕꓽ ꓪꓴꓸ ꓒꓲ ꓔꓯˍ ꓟꓲ ꓥꓪ ꓮ ꓕꓽ ꓪꓴꓸ ꓒꓲˍ ꓟꓲ ꓥꓪ ꓔꓯ ꓚꓬꓴ ꓟꓽ ꓐ ꓡ ꓕꓱ ꓡꓱ ꓐꓯ ꓦ ꓥ꓿ ꓐꓯ ꓠꓲꓹ ꓫꓵˍ ꓟ ꓛꓬꓹ ꓬꓲ ꓫꓵꓽ ꓬꓲ ꓙꓰ ꓮ ꓕꓽ ꓬꓲ ꓫꓵꓽ ꓬꓲ ꓙꓰ ꓕꓱ ꓡꓱ ꓫꓵꓽ ꓔꓯ ꓥꓪ ꓟꓽ ꓦ ꓡꓱ ꓐꓳˍ꓿ ꓛꓬꓹ ꓧꓹ ꓟ ꓗꓪ ꓐꓰ ꓮ ꓕꓽ ꓧꓹ ꓟ ꓗꓪ ꓐꓰ ꓧꓪꓸ ꓡꓰˍ ꓟ ꓟꓽ ꓥ꓿ ꓐꓯ ꓠꓲꓹ ꓫꓵˍ ꓟ ꓠꓬ ꓪꓴ-ꓢ ꓢꓯꓼ ꓪꓽ ꓗꓪ ꓐꓰ ꓪꓴ-ꓢ ꓡꓰ ꓔ ꓙꓰˍ ꓟ ꓗꓪ ꓐꓰ ꓧꓪꓸ ꓡꓰˍ ꓟ ꓥꓳ ꓐꓰ ꓐꓹ ꓐ ꓪꓴ-ꓢ ꓔꓯ ꓫꓱꓸ ꓖꓶˍ ꓟ ꓥꓳ꓿ ꓖꓳ ꓟ ꓑꓳꓸ ꓓꓴ ꓠꓬꓲ ꓐꓹ ꓐ ꓪꓴ-ꓢ ꓠꓬ ꓔꓲ ꓞꓲꓼ ꓔꓲ ꓑ ꓦ ꓡꓱ ꓐꓳ ꓓꓻˍ ꓟ ꓪꓴ-ꓢ ꓥ ꓟ ꓕꓱ ꓗꓪ ꓚꓳꓸ ꓥ ꓟꓲ ꓢꓷ ꓪ ꓓꓻˍ ꓟ ꓥꓳ꓿ ꓝꓮꓲ ꓟꓽ ꓞꓲ ꓟꓴꓽ ꓗꓪ ꓕꓳ 44 ꓕꓱ 7 ꓝꓲꓸ 8 ꓝꓲꓸ ꓗꓪ ꓥ ꓟꓲ ꓟꓴꓽ ꓖꓪ ꓗꓪ ꓐꓰ ꓫꓱꓸ ꓖꓶˍ ꓟ ꓗꓪ ꓮ ꓡꓲ ꓫꓱꓸ ꓖꓶ ꓔ ꓥ ꓐꓯ ꓠꓬ ꓛꓴꓽ ꓙꓳ ꓢꓴ ꓡꓯꓼ ꓒꓯꓹ ꓗꓪ ꓐꓰ ꓚꓬꓴ ꓙ ꓡꓳ꓿ ꓠꓲꓹ ꓜꓴ ꓢꓴ ꓔꓯ ꓠꓴ ꓡꓰ ꓫꓸ ꓔꓳ ꓡꓰ ꓝꓲꓳ꓿ ꓥꓪ ꓠꓴꓽ ꓠꓬ ꓮ ꓕꓯˍ ꓟꓲ ꓠꓴ ꓔꓯ ꓫꓸ ꓟꓳˍ ꓥꓳ꓿ ꓔꓲ ꓞꓲꓼ ꓔꓲ ꓑ ꓠꓴ ꓔꓯ ꓫꓱꓸ ꓖꓶˍ ꓥꓳ꓿ ꓟꓸ ꓟꓲ ꓕꓱ ꓕꓲ ꓝꓲꓸ ꓗꓪ ꓥ ꓟꓲ ꓣꓳ ꓡꓳꓸ ꓠꓬꓲˍ ꓕꓯ ꓪꓴ-ꓢ ꓠꓬ ꓮ ꓡꓲ ꓘꓶꓻ ꓛꓲ ꓦ ꓡꓱ ꓐꓳ ꓦ ꓡꓱ ꓐꓳ ꓓꓻˍ ꓟ ꓪꓴ-ꓢ ꓥ ꓟ ꓕꓱ ꓟ ꓗꓪ ꓐꓰ ꓣꓳ ꓢꓷ ꓪ ꓓꓻˍ ꓥ꓿ ꓛꓴꓽ ꓙꓳ ꓢꓴ ꓡꓯꓼ ꓒꓯꓹ ꓗꓪ ꓛꓴꓽ ꓙꓳ ꓢꓴ ꓮ ꓠꓬ ꓛꓲ ꓪꓳꓹ ꓫꓵꓽ ꓮ ꓠꓬ ꓛꓲ ꓥꓶꓸ ꓫꓵꓽ ꓗꓪ ꓐꓰ ꓥ ꓟꓲ ꓥꓪ ꓠꓴꓽ ꓔꓯ ꓚꓱꓹ ꓓꓴ ꓢꓴ ꓠꓬ ꓐꓹ ꓐ ꓪꓴ-ꓢ ꓥꓳ꓿ ꓛꓴꓽ ꓙꓳ ꓢꓴ ꓔꓯ ꓥ ꓠꓬ ꓥꓪ ꓠꓴꓽ ꓔꓯ ꓠꓲꓹ ꓜꓴ ꓢꓴ ꓔꓯ ꓥ ꓟꓲ ꓐꓹ ꓐ ꓪꓴ-ꓢ ꓡꓰ ꓬꓲ ꓪꓽ ꓔꓯ ꓫꓸ ꓔꓳ ꓡꓰ ꓝꓲꓳ꓿ ꓮꓽ ꓙꓵ ꓬꓲ ꓪꓽ ꓛꓴꓽ ꓙꓳ ꓢꓴ ꓡꓯꓼ ꓒꓯꓹ ꓗꓪ ꓐꓰ ꓥꓪ ꓠꓴꓽ ꓔꓯ ꓚꓱꓹ ꓓꓳ ꓡ ꓟ ꓡꓰ ꓟꓽ ꓞꓲ ꓮ ꓘꓶꓸ ꓐꓬꓽ ꓐꓬꓽ ꓮꓸ ꓚꓵ ꓬꓰˍ ꓟ ꓡꓯꓼ ꓪ ꓟꓵꓽ ꓗꓪ ꓥꓪ ꓠꓴꓽ ꓔꓯ ꓧꓳꓽ ꓛꓲ ꓡ ꓟ ꓑꓶꓸ ꓓꓴ ꓥꓪ ꓠꓴꓽ ꓠꓬ ꓠꓴ ꓔꓯ ꓐꓳ ꓟꓳˍ ꓥꓳ꓿ ꓠꓴ ꓔꓯ ꓔꓲ ꓞꓲꓼ ꓔꓲ ꓑ ꓫꓱꓸ ꓖꓶˍ ꓥꓳ꓿ ꓠꓬꓲꓸ ꓠꓬꓲ ꓣꓳ ꓥ ꓟꓲ ꓔꓲ ꓣꓳ ꓕꓲ ꓒꓳꓹ ꓗꓪ ꓖ ꓔꓲ ꓓꓴꓽ ꓙ ꓠꓬꓲ ꓣꓳ ꓔꓯ ꓥ ꓟꓲ ꓐꓹ ꓐ ꓪꓴ-ꓢ ꓠꓵ ꓠꓲꓹ ꓗꓪ ꓐꓰ ꓐꓹ ꓐ ꓪꓴ-ꓢ ꓬꓲ ꓦ ꓡꓱ ꓐꓳˍ ꓟ ꓬꓲ ꓢꓯꓼ ꓪꓽ ꓓꓽ ꓟ ꓗꓪ ꓐꓰ ꓠꓲꓽ ꓪ ꓔꓲ ꓡꓯꓼ ꓒꓯꓹ ꓗꓪ ꓐꓰ ꓛꓴꓽ ꓙꓳ ꓢꓴ ꓡꓯꓼ ꓒꓯꓹ ꓗꓪ ꓐꓰ ꓢꓲ ꓒꓽ ꓬꓰ-ꓢꓴ ꓙꓲ-ꓢꓴ ꓗꓪ ꓐꓰ ꓣꓳ ꓔꓯ ꓚꓬꓴ ꓓꓳ ꓖꓶ ꓡ ꓟ ꓥꓳ꓿ ꓢ-ꓓꓯ ꓚꓳ ꓑꓸ ꓬꓰ ꓟꓽ ꓛꓳ꓿ ꓠꓲꓽ ꓚꓳ ꓑꓸ ꓬꓰ ꓟꓽ ꓛꓳ꓿ ꓠꓲꓽ ꓡꓯꓼ ꓒꓯꓹ ꓗꓪ ꓐꓰ ꓣꓳ ꓔꓯ ꓚꓬꓴ ꓓꓳ ꓡꓳ꓿ ꓛꓴꓽ ꓙꓳ ꓢꓴ ꓗꓪ ꓐꓰ ꓛꓴꓽ ꓙꓳ ꓢꓴ ꓮꓽ ꓙꓵ ꓔꓯ ꓐꓹ ꓐ ꓪꓴ-ꓢ ꓡꓰ ꓧꓪꓸ ꓡꓰ ꓝꓲˍ ꓟ ꓑꓶꓸ ꓓꓴ ꓠꓬꓲꓸ ꓠꓬꓲ ꓣꓳ ꓠꓬ ꓡꓲ ꓗꓷ ꓟꓶ ꓢꓴ ꓪꓴ-ꓢ ꓠꓯꓸꓼ ꓗꓪ ꓐꓰ ꓢꓲ ꓡꓲ ꓟ ꓟꓶ ꓢꓴ ꓒꓬꓱꓼ ꓡꓳ꓿ ꓣꓳ ꓐꓹ ꓐ ꓪꓴ-ꓢ ꓔꓯ ꓮꓽ ꓟ ꓥ ꓟꓲ ꓮ ꓡꓲ ꓕꓲ ꓣꓳ ꓥ ꓟꓲ ꓣꓳ ꓫꓸ ꓟꓳ ꓓꓴ ꓬꓰ ꓡꓯ ꓐꓯ ꓓꓴ ꓟ ꓕꓱ ꓡꓱ ꓢꓯꓼ ꓖꓶ ꓡꓯꓽ ꓘꓳ ꓠꓲꓹ ꓫꓵˍ ꓟ ꓥꓳ꓿ ꓝꓮꓲ ꓕꓲ ꓟ ꓡꓲ ꓘꓶꓽ ꓕꓲ ꓘꓶꓽ ꓗꓪ 1 ꓘꓳ-ꓡꓲ-ꓕꓴ ꓕꓳ ꓶ 1 ꓕꓱ 9 ꓝꓲꓸ ꓗꓪ ꓠꓬ ꓪꓴ-ꓢ ꓠꓬ ꓣꓳ ꓔꓯ ꓘꓴ ꓢꓴ ꓥꓳ꓿ ꓣꓳ ꓠꓲꓹ ꓟ ꓗꓪ ꓖꓳ ꓡꓱ ꓚꓲ ꓔ ꓡꓯ꓿ ꓪꓴ-ꓢ ꓠꓬ ꓣꓳ ꓔꓯ ꓘꓴ ꓢꓴ ꓥꓳ꓿ ꓦ ꓡꓱ ꓐꓳˍ ꓟ ꓪꓴ-ꓢ ꓥ ꓟ ꓑꓶꓸ ꓓꓴ ꓔꓯ ꓗꓪ 1 ꓘꓳ-ꓡꓲ-ꓕꓴ ꓕꓳ ꓶ 1 ꓕꓱ 9 ꓝꓲꓸ ꓗꓪ ꓪꓴ-ꓢ ꓠꓬ ꓦ ꓡꓱ ꓐꓳˍ ꓟ ꓥ ꓢꓲ ꓠꓴ ꓪꓽ ꓔꓯ ꓠꓬ ꓙꓲ-ꓢꓴˍ ꓐꓰ ꓙꓻ ꓡꓯꓽ ꓘꓳˍ ꓟ ꓗꓪ ꓓꓴꓽ ꓡꓰ ꓠꓹ ꓟ ꓘꓴ ꓔ ꓟ ꓥ ꓡꓳ꓿ ꓪꓴ-ꓢ ꓠꓬ ꓦ ꓡꓱ ꓐꓳˍ ꓟ ꓪꓴ-ꓢ ꓟꓽ ꓥ ꓚꓬꓼ ꓐꓯˍ꓿ ꓣꓳ ꓔꓯ ꓘꓴˍ ꓟ ꓕꓱ ꓟ ꓥ ꓟꓲ ꓬꓲ ꓖꓳꓽ ꓥꓳ꓿ ꓠꓬꓲꓸ ꓠꓬꓲ ꓢꓲ ꓒꓽ ꓐꓹ ꓐ ꓪꓴ-ꓢ ꓠꓬ ꓦ ꓡꓱ ꓐꓳˍ ꓟ ꓥ ꓢꓲ ꓠꓬꓲ ꓢꓲ ꓒꓽ ꓬꓰ-ꓢꓴ ꓙꓲ-ꓢꓴˍ ꓐꓰ ꓙꓻ ꓡꓯꓽ ꓘꓳˍ ꓟ ꓘꓴꓽ ꓠꓯꓸꓼ ꓗꓪ ꓓꓴꓽ ꓡꓰ ꓠꓹ ꓟ ꓠꓬꓲꓸ ꓠꓬꓲ ꓣꓳ ꓮꓽ ꓙꓵ ꓔꓯ ꓘꓴˍ ꓟ ꓡꓰ ꓟꓽ ꓞꓲ ꓞꓳ ꓫꓵꓽ ꓞꓳ ꓙꓰ ꓮꓽ ꓙꓵ ꓔꓯ ꓥ ꓟꓲ ꓘꓴ ꓗꓷꓳ꓿ ꓕꓱ ꓟ ꓠꓬ ꓪꓴ-ꓢ ꓬꓲ ꓣꓱꓽ ꓛꓰ ꓗꓪ ꓐꓰ ꓪꓴ-ꓢ ꓬꓲ ꓠꓵ ꓠꓲꓹ ꓗꓪ ꓐꓰ ꓥꓳ ꓐꓯˍ ꓟ ꓣꓳ ꓠꓲꓹ ꓟ ꓗꓪ ꓕꓽ ꓟꓲ ꓡꓰ ꓝꓲ꓿ ꓬꓰ-ꓢꓴ ꓙꓲ-ꓢꓴ ꓔꓯ ꓙꓻ ꓡꓯꓽ ꓘꓳˍ ꓟ ꓗꓪ ꓓꓴꓽ ꓙꓰ ꓠꓹ ꓟ ꓪꓴ-ꓢ ꓠꓬ ꓠꓵ ꓟ ꓚꓰ ꓟꓲ ꓟ ꓚꓰ ꓕꓯ ꓡꓰ ꓮꓽ ꓙꓵ ꓡꓱꓸ ꓙꓽ ꓖꓶ ꓓꓳ ꓡꓰˍ ꓟ ꓗꓪ ꓐꓰ ꓠꓬꓲꓸ ꓠꓬꓲ ꓣꓳ ꓠꓬ ꓪꓴ-ꓢ ꓤ ꓬꓰ ꓟꓶˍ ꓟ ꓪꓴ-ꓢ ꓤ ꓬꓰ ꓠꓹ ꓟ ꓙꓲ ꓪꓽ ꓓꓽ ꓟ ꓥ ꓟꓲ ꓣꓳ ꓟꓶ ꓡꓰꓳ꓿ ꓖꓳ ꓡꓱ ꓠꓬꓲ ꓣꓳ ꓐꓹ ꓐ ꓪꓴ-ꓢ ꓔꓯ ꓦ ꓡꓱ ꓐꓳˍ ꓟ ꓕꓱ ꓟ ꓠꓽ ꓮ ꓡꓲ ꓕꓲ ꓣꓳ ꓥ ꓟꓲ ꓠꓲꓹ ꓟ ꓕꓼ ꓣꓳ ꓡꓰ ꓝꓲ꓾ ꓠꓲꓹ ꓟ ꓕꓽ ꓙꓰ ꓡꓰ ꓝꓲ꓿ ꓬꓰ-ꓢꓴ ꓙꓲ-ꓢꓴ ꓐꓰ ꓙꓻ ꓡꓯꓽ ꓘꓳˍ ꓟ ꓡꓰ ꓟꓽ ꓞꓲ ꓬꓰ-ꓢꓴ ꓙꓲ-ꓢꓴ ꓔꓯ ꓙꓻ ꓡꓰ ꓘꓳ ꓟꓶ ꓡꓰ ꓢꓴ ꓮꓽ ꓙꓵ ꓡꓱꓸ ꓠꓬ ꓔꓲ ꓞꓲ ꓕꓲ ꓑ ꓟ ꓔꓲ ꓞꓲ ꓕꓲ ꓑ ꓟ ꓥ ꓔꓲ ꓞꓲ ꓕꓲ ꓑ ꓟ ꓗꓴꓷꓼ ꓗꓪ ꓓꓴ ꓙꓰˍ ꓥꓳ꓿ ꓖꓳ ꓡꓱ ꓥ ꓟꓲ ꓠꓬꓲꓸ ꓠꓬꓲ ꓣꓳ ꓧꓪꓸ ꓛꓲ ꓠꓽ ꓔ ꓓꓴꓽ ꓙꓽ ꓗꓴꓸ ꓠꓽ ꓔ ꓐꓹ ꓐ ꓪꓴ-ꓢ ꓠꓵꓻ ꓠꓲꓹ ꓐꓹ ꓐ ꓪꓴ-ꓢ ꓣꓱꓽ ꓛꓰ ꓐꓹ ꓐ ꓪꓴ-ꓢ ꓮ ꓡꓲ ꓘꓶꓻ ꓛꓲ ꓦ ꓡꓱ ꓐꓳˍ ꓟ ꓔꓯ ꓣꓳ ꓠꓬ ꓮ ꓕꓯˍ ꓟꓲ ꓕꓽ ꓟꓲ ꓡꓰ ꓝꓲ꓿ ꓝꓮꓲ ꓕꓲ ꓟ 1 ꓣꓳ-ꓦ ꓕꓳ 1 ꓕꓱ 3 ꓝꓲꓸ ꓗꓪ ꓠꓬ ꓝꓲ ꓓꓴ ꓣꓳ-ꓦ ꓡꓰ ꓢꓷꓸ ꓙ ꓟꓳ ꓙ ꓟ ꓙꓳ ꓥꓪ ꓠꓴꓽ ꓙꓻ ꓡꓯꓽ ꓘꓳˍ ꓟ ꓠꓬ ꓐꓹ ꓐ ꓐꓰ ꓬꓲ ꓐꓰ ꓬꓰ-ꓢꓴ ꓙꓲ-ꓢꓴ ꓔꓯ ꓙꓻ ꓡꓯꓽ ꓘꓳˍ ꓡꓳ꓿ ꓙꓻ ꓡꓯꓽ ꓘꓳˍ ꓟ ꓥ ꓡꓳ꓿ ꓠꓴ ꓪꓽ ꓟꓲ ꓙꓻ ꓡꓯꓽ ꓘꓳˍ ꓟ ꓖꓳ ꓟ ꓑꓯꓹ ꓟꓶ ꓠꓹ ꓟ ꓥ ꓡꓳ ꓕꓱ ꓡꓱ ꓐꓯ꓿ ꓮꓽ ꓠꓱ ꓗꓪ ꓐꓰ ꓕꓲ ꓚ ꓡꓰ ꓕꓲ ꓚ ꓶꓼ ꓓꓳ ꓫꓱꓹ ꓓꓳ ꓟꓸ ꓩꓴ ꓡ ꓟ ꓔꓲ ꓞꓲ ꓔꓲ ꓑꓸ ꓟ ꓥ꓿ ꓶꓼ ꓓꓳ ꓫꓱꓹ ꓓꓳ ꓬꓲ ꓚꓰ ꓫꓵꓻ ꓢꓲ ꓢꓯꓼ ꓡ ꓟ ꓔꓲ ꓞꓲ ꓔꓲ ꓑꓸ ꓟ ꓢꓯꓼ ꓟꓬ ꓕꓱ ꓟ ꓝꓸ ꓟꓶ ꓠꓹ ꓟ ꓥꓳ꓿ ꓬꓰ-ꓢꓴ ꓙꓲ-ꓢꓴ ꓔꓯ ꓢꓷꓸ ꓡꓰ ꓠꓹ ꓟ ꓬꓰ-ꓢꓴ ꓙꓲ-ꓢꓴ ꓐꓲ ꓙꓻ ꓡꓯꓽ ꓘꓳˍ ꓟ ꓗꓪ ꓓꓴꓽ ꓙꓰ ꓟꓶ ꓠꓹ ꓟ ꓝꓲ ꓓꓴ ꓐꓴ ꓡꓰ ꓐꓯ ꓥꓪ ꓠꓴꓽ ꓚꓲ ꓛꓬ ꓟꓬ ꓢꓶꓽ ꓡꓰ ꓟꓳˍ ꓟ ꓥꓪ ꓠꓴꓽ ꓡꓰ ꓫꓱꓹ ꓟꓶˍ ꓟ ꓥꓪ ꓠꓴꓽ ꓡꓰ ꓕꓲ ꓪꓺꓼ ꓔ ꓔ ꓡꓯꓽ ꓘꓳˍ ꓟ ꓮꓽ ꓙꓵ ꓡꓱꓸꓼ ꓠꓴ ꓪꓽ ꓔꓯ ꓢꓷꓸ ꓙ ꓟꓳ ꓙ ꓥꓳ꓾ ꓠꓴ ꓪꓽ ꓔꓯ ꓚ ꓖꓶˍ ꓥꓳ꓿ ꓠꓴ ꓪꓽ ꓥ ꓟꓲ ꓙꓲ-ꓢꓴ ꓠꓯꓸꓼ ꓗꓪ ꓙꓻ ꓡꓯꓽ ꓘꓳˍ ꓟ ꓗꓪ ꓓꓴꓽ ꓙꓰ ꓠꓹ ꓟ ꓠꓴ ꓪꓽ ꓔꓯ ꓟꓸ ꓖꓶˍ ꓥꓳ ꓐꓯ꓿ ꓬꓲ ꓪꓽ ꓚꓲ ꓛꓬ ꓥ ꓟꓲ ꓕꓲ ꓗꓪ ꓢꓷꓸ ꓙ ꓟꓳ ꓙ ꓔ ꓥ꓿ ꓖꓳ ꓟ ꓗꓪ ꓐꓰ ꓕꓲ ꓚ ꓕꓲ ꓚ ꓕꓲ ꓚ ꓣꓳ ꓥ ꓟꓲ ꓶꓼ ꓓꓳ ꓫꓱꓹ ꓓꓳ ꓔꓯ ꓑꓯꓹ ꓟꓶ ꓡꓰ ꓢꓲ ꓠꓬꓲ ꓙꓲ-ꓢꓴ ꓠꓯꓸꓼ ꓗꓪ ꓮꓽ ꓙꓵ ꓢꓴ ꓔ ꓓꓴꓽ ꓟꓶ ꓡꓰˍ ꓟ ꓑꓶꓸ ꓓꓴ ꓣꓳ ꓐꓹ ꓐ ꓪꓴ-ꓢ ꓔꓯ ꓫꓸ ꓟꓳ ꓡꓯ꓿ ꓣꓳ ꓐꓹ ꓐ ꓪꓴ-ꓢ ꓔꓯ ꓦ ꓡꓱ ꓐꓳ ꓡꓯ꓿ ꓖꓳ ꓟ ꓑꓳꓸ ꓠꓴ ꓖ-ꓡ-ꓕꓲ ꓕꓳ 4 ꓕꓱ 4 ꓝꓲ 6 ꓝꓲ ꓗꓪ ꓡꓰ ꓐꓯ꓾ ꓕꓱ ꓡꓱ ꓗꓳ ꓑꓳꓸ ꓠꓴ ꓪꓽ ꓠꓬ ꓚꓳ ꓑꓸ ꓟꓽ ꓥ꓿ ꓜꓽ ꓐꓴ ꓥ ꓡꓳ꓿ ꓜꓽ ꓐꓴ ꓥ ꓕꓯ ꓠꓬ ꓡꓰ ꓐꓯ ꓡꓯꓼ ꓪ ꓟꓶ ꓢꓴ ꓥꓳ꓿ ꓠꓬꓲꓸ ꓠꓬꓲ ꓣꓳ ꓠꓬ ꓢ-ꓓꓯ ꓠꓲꓽ ꓪ ꓔꓲ ꓚꓳ ꓑꓸ ꓟꓽ ꓥꓳ꓿ ꓝꓴꓲ ꓠꓯꓸꓼ ꓗꓪ ꓪꓴꓽ ꓔꓬ ꓢꓴ ꓟꓽ ꓥꓳ꓿ ꓪꓴ-ꓢ ꓤ ꓥꓳ꓿ ꓪꓴ-ꓢ ꓤ ꓥ ꓕꓯ ꓠꓬ ꓚꓵ ꓚꓵ ꓡꓯꓼ ꓪ ꓑꓯꓹ ꓟꓶ ꓢꓴ ꓥꓳ꓿ ꓙꓲ-ꓢꓴ ꓠꓯꓸꓼ ꓗꓪ ꓙꓳˍ ꓟ ꓮꓽ ꓙꓵ ꓡꓱꓸ ꓣꓳ ꓑꓯꓹ ꓟꓶ ꓡꓰ ꓢꓴ ꓥꓳ ꓐꓯ ꓠꓴ ꓟ ꓠꓴ ꓠꓲꓹ ꓟ ꓗꓪ ꓩ ꓫꓵꓽ ꓠꓽ ꓔ꓾ ꓦ ꓡꓱ ꓐꓳ ꓠꓽ ꓔ꓿ 1 ꓕꓲ-ꓢ-ꓡꓱ-ꓠꓲ ꓕꓳ 5 ꓕꓱ 24 ꓝꓲꓸ ꓗꓪ ꓠꓴ ꓪꓽ ꓔꓯ ꓘꓴ ꓢꓴ ꓠꓬ ꓦ ꓡꓱ ꓐꓳˍ ꓟ ꓥ ꓠꓬꓲ ꓕꓱ ꓟ ꓔꓯˍ ꓟꓲ ꓮ ꓡꓲ ꓐꓯ ꓒꓬꓱꓼ ꓡ ꓝꓲˍ ꓥꓳ꓿ ꓠꓴ ꓪꓽ ꓔꓯ ꓘꓴ ꓢꓴ ꓠꓬ ꓦ ꓡꓱ ꓐꓳˍ ꓟ ꓥ ꓠꓬꓲ ꓕꓱ ꓟ ꓔꓯ ꓥ ꓟꓲ ꓒꓬꓱꓼ ꓡ ꓝꓲˍ ꓥꓳ꓿ ꓪꓴ-ꓢ ꓠꓬ ꓣꓳ ꓔꓯ ꓘꓴ ꓢꓴ ꓥꓳ꓿ ꓬꓲ ꓠꓬ ꓔꓱꓹˍ ꓟ ꓐꓰ ꓙꓲˍ ꓟ ꓥ ꓝꓲ ꓦ ꓡꓱ ꓐꓳ ꓓꓻˍ ꓟ ꓥ ꓟ ꓐꓰ ꓕꓲ ꓡꓰ ꓬꓲ ꓗꓪ ꓐꓰ ꓪꓴ-ꓢ ꓗꓪ ꓐꓰ ꓝꓲ ꓩꓴ ꓡ ꓟ ꓬꓰ-ꓢꓴ ꓙꓲ-ꓢꓴ ꓗꓪ ꓐꓰ ꓪꓴ-ꓢ ꓟꓬꓱꓽ ꓮꓽ ꓙꓵ ꓡꓱꓸꓼ ꓬꓰ ꓓꓳ ꓡꓰˍ ꓟ ꓥꓳ꓿ ꓪꓴ-ꓢ ꓟꓬꓱꓽ ꓮꓽ ꓙꓵ ꓡꓱꓸꓼ ꓔꓯ ꓬꓰ ꓖꓴ ꓡꓰˍ ꓟ ꓥꓳ꓿ ꓪꓴ-ꓢ ꓟꓬꓱꓽ ꓮꓽ ꓙꓵ ꓡꓱꓸꓼ ꓔꓯ ꓬꓰ ꓐꓰ ꓡꓰˍ ꓟ ꓥꓳ꓿ ꓫꓴꓹ ꓣꓳ ꓠꓹ ꓟ ꓢꓯꓼ ꓟꓬ ꓝꓸ ꓟꓶ ꓠꓹ ꓟ ꓥ ꓟꓴꓽ ꓗꓪ ꓗꓴꓷꓼ ꓗꓪ ꓓꓴꓽ ꓙꓰ ꓠꓹ ꓟ ꓟꓴꓽ ꓗꓪ ꓗꓴꓷꓼ ꓗꓪ ꓔꓬ ꓪ ꓠꓹ ꓟ ꓮꓽ ꓙꓵ ꓡꓱꓸꓼ ꓠꓬ ꓬꓰ-ꓢꓴ ꓙꓲ-ꓢꓴ ꓗꓪ ꓐꓰ ꓬꓰ ꓓꓳ ꓡꓰꓳ꓿ ꓕꓱ ꓟ ꓟ ꓮꓽ ꓙꓵ ꓔꓯ ꓡꓳꓸ ꓠꓬꓲ ꓔꓯ ꓪꓴ-ꓢ ꓗꓪ ꓐꓰ ꓒꓬꓱꓼ ꓡ ꓝꓲˍ ꓟ ꓥꓳ꓿ ꓖꓳ ꓟ ꓔꓯ ꓥ ꓟꓲ ꓣꓳ ꓓꓴꓽ ꓙꓽ ꓛꓲ ꓢꓲ ꓡꓯ꓿ ꓝꓮꓲ 2 ꓕꓲ-ꓢ-ꓡꓱ ꓕꓳ 3 ꓕꓱ 3 ꓝꓲꓸ ꓗꓪ ꓢꓲ ꓒꓽ ꓠꓬ ꓦ ꓡꓱ ꓐꓳˍ ꓟ ꓥ ꓢꓲ ꓠꓬꓲ ꓠꓴ ꓪꓽ ꓔꓯ ꓕꓶꓻ ꓡꓰ ꓝꓲ ꓢꓲ ꓠꓬꓲ ꓥꓶˍ ꓟ ꓖꓳ ꓕꓲ ꓣꓳ ꓔꓯ ꓐꓰˍ ꓟꓲ ꓫꓬꓻ ꓙ ꓥꓳ ꓐꓰ ꓐꓯˍ ꓡꓳ꓿ 2 ꓕꓲ-ꓢ-ꓡꓱ ꓕꓳ 3 ꓕꓱ 3 ꓝꓲꓸ ꓗꓪ ꓥ ꓟꓲ ꓢꓲ ꓒꓽ ꓠꓬ ꓦ ꓡꓱ ꓐꓳˍ ꓟ ꓥ ꓢꓲ ꓠꓴ ꓪꓽ ꓔꓯ ꓥ ꓟꓲ ꓕꓶꓻ ꓡꓰ ꓝꓲˍ ꓥ꓿ ꓥꓶˍ ꓟ ꓖꓳ ꓕꓲ ꓣꓳ ꓔꓯ ꓐꓰ ꓥ ꓟꓲ ꓠꓴ ꓪꓽ ꓔꓯ ꓫꓬꓻ ꓙ ꓥꓳ꓿ ꓖꓳ ꓠꓬꓲ ꓟꓴꓽ ꓖꓪ ꓕꓳ ꓗꓪ ꓠꓬ ꓮꓽ ꓟꓬꓹ ꓖꓳ ꓡꓱ ꓐꓯ ꓔ ꓥꓳ ꓟꓽ ꓥ꓿ ꓮ ꓣꓳ ꓡꓳꓸ ꓒ ꓡꓰ ꓐꓰ ꓣꓳ ꓔꓯ ꓮ ꓕꓯˍ ꓟꓲ ꓡꓳꓸ ꓙ ꓔꓬ ꓔ ꓙ ꓔꓬ ꓫꓬꓻ ꓙ ꓔꓬ ꓥꓳ꓿ ꓣꓳ ꓔꓯ ꓟꓽ ꓟꓶꓽ ꓬꓰ ꓠꓹ ꓟ ꓟꓽ ꓒꓲꓼ ꓬꓰ ꓠꓹ ꓟ ꓝꓮꓲ ꓟꓽ ꓞꓲ ꓣꓳ ꓠꓲꓹ ꓟ ꓔꓯ ꓕꓶꓻ ꓡꓰ ꓠꓹ ꓟ ꓦ ꓗꓪ ꓦꓶꓽ ꓦꓰꓼ ꓕꓶꓻ ꓡꓰ ꓠꓹ ꓟ ꓥꓳ꓿ ꓐꓹ ꓐ ꓪꓴ-ꓢ ꓡꓰ ꓣꓳ ꓔꓯ ꓮ ꓕꓯˍ ꓟꓲ ꓬꓰ ꓙ ꓔꓬ ꓥ꓿ ꓕꓶꓻ ꓡꓰ ꓠꓹ ꓟ ꓣꓳ ꓔꓯ ꓮ ꓕꓯˍ ꓟꓲ ꓢꓯꓼ ꓪꓽ ꓖꓶˍ ꓥ꓿ ꓕꓶꓻ ꓡꓰ ꓠꓹ ꓟ ꓮ ꓕꓯˍ ꓟꓲ ꓣꓳ ꓔꓯ ꓧꓪ ꓡꓰ ꓝꓲˍ ꓡꓳ꓿ ꓝꓮꓲ ꓟꓶꓽ ꓕꓲ ꓝꓲꓸ ꓕꓲ ꓣꓳ ꓓꓳ ꓕꓲ ꓕꓱ ꓗꓴ ꓝꓲꓸ ꓗꓪ ꓪꓴ-ꓢ ꓠꓬ ꓦ ꓡꓱ ꓐꓳˍ ꓟ ꓐꓰ ꓔꓱꓹˍ ꓟ ꓥ ꓡꓳ ꓕꓱ ꓡꓱ ꓐꓯˍ ꓡꓳ꓿ ꓟꓲ ꓠꓯ ꓗꓪ ꓠꓱꓸ ꓐꓯꓼ ꓠꓲꓹ ꓫꓵ ꓠꓲꓹ ꓙꓲ ꓗꓪ ꓦ ꓡꓱ ꓐꓳˍ ꓟ ꓪꓴ-ꓢ ꓡꓰ ꓐꓰ ꓦ ꓡꓱ ꓐꓳˍ ꓟ ꓠꓱꓸ ꓐꓯꓼ ꓢꓲ ꓟꓽ ꓙꓳ꓿ ꓔꓱꓹˍ ꓟ ꓥ ꓟꓲ ꓠꓱꓸ ꓐꓯꓼ ꓗꓪ ꓟꓽ ꓙꓳ꓿ ꓪꓴ-ꓢ ꓕꓲ ꓣꓳˍ ꓡꓰ ꓥꓳ꓿ ꓪꓴ-ꓢ ꓠꓬ ꓕꓲ ꓞꓲꓼ ꓕꓲ ꓑ ꓕꓲ ꓞꓲꓼ ꓕꓲ ꓑ ꓦ ꓡꓱ ꓐꓳˍ ꓟ ꓐꓰ ꓔꓱꓹˍ ꓟ ꓬꓲ ꓧꓪꓽ ꓪꓴ-ꓢ ꓥ ꓡꓳ꓿ ꓮ ꓖꓳ ꓟ ꓑꓶꓸ ꓓꓴ ꓠꓬꓲ ꓮ ꓡꓲ ꓕꓲ ꓣꓳ ꓥ ꓟꓲ ꓕꓽ ꓟꓲ ꓡꓰ ꓝꓲ꓿ ꓪꓴ-ꓢ ꓔꓯ ꓦ ꓡꓱ ꓟꓽ ꓐꓳ ꓥ ꓟꓲ ꓕꓽ ꓗꓷ ꓡꓰ ꓝꓲ꓿ ꓣꓳ ꓟꓲ ꓠꓯ ꓗꓪ ꓔꓬ ꓕꓯ ꓠꓬ ꓬꓲꓼ ꓤ ꓠꓬꓲ ꓤ ꓐꓴ ꓦꓬꓼ ꓠꓬꓲ ꓗꓳꓸ ꓔꓬ ꓟ ꓦꓬꓼ ꓠꓬꓲ ꓗꓪ ꓣꓳ ꓜꓶꓻ ꓙ ꓖꓴ ꓮꓽ ꓙꓵ ꓗꓪ ꓠꓬ ꓕꓲ ꓧꓪꓹ ꓕꓲ ꓧꓪꓹ ꓫꓸ ꓙꓵ ꓟꓶꓽ ꓙꓲˍ ꓟ ꓫꓸ ꓟ ꓬꓲ ꓫꓵꓽ ꓬꓲ ꓙꓵꓽ ꓥ ꓟꓲ ꓔꓳꓹ ꓜꓳꓽ ꓗꓪ꓾ ꓢ ꓟ ꓥ ꓟꓲ ꓔꓳꓹ ꓜꓳꓽ ꓗꓪ꓾ ꓮ ꓡꓲ ꓡꓳ ꓫꓵꓽ ꓦꓬꓼ ꓠꓬꓲ ꓔꓳꓹ ꓜꓳꓽ ꓡ ꓐꓯˍ ꓟꓲ ꓡꓳꓹ ꓬꓰ ꓗꓪ ꓛꓲ ꓣꓳ ꓐꓹ ꓐ ꓪꓴ-ꓢ ꓔꓯ ꓦ ꓡꓱ ꓐꓳ ꓡꓯ ꓐꓰ ꓪꓴ-ꓢ ꓐꓯ ꓘꓶꓽ ꓗꓪ ꓐꓰ ꓣꓳ ꓢꓯꓼ ꓖꓶ ꓪꓴꓸ ꓡꓯꓽ ꓘꓳˍ ꓟ ꓠꓬ ꓕꓲ ꓟꓬ ꓛꓲ ꓥꓳ꓿ ꓮꓽ ꓙꓵ ꓢꓴ ꓕꓯꓽ ꓢꓲ ꓗꓪ ꓪꓴ-ꓢ ꓗꓪ ꓐꓰ ꓡꓻˍ ꓟ ꓢꓲ ꓡꓲ ꓟ ꓟꓶ ꓝꓲ꓿